ꓟꓳꓸ ꓖꓶ ꓓꓴ ꓕꓳ ꓶ 10 ꓕꓱ 10 ꓝꓲꓸ꓿ ꓖꓳ ꓡꓱ ꓠꓬ ꓥꓪ ꓡꓰ ꓟꓴꓽ ꓗꓪ ꓝꓲ ꓓꓴ ꓡꓯꓼ ꓒꓯꓹ ꓗꓪ ꓐꓰ ꓕꓳ ꓶ ꓡꓲ ꓤ ꓣꓴ ꓤ ꓗꓷ ꓠꓬ ꓥꓪ ꓟꓷꓽ ꓠꓷꓹ ꓗꓪ ꓐꓲꓽˍ ꓡꓰ ꓐꓰ ꓛꓵˍ ꓡꓳ꓿ ꓜꓽ ꓗꓷ ꓗꓸ ꓠꓯꓸ ꓥꓪ ꓦꓰꓼ ꓟ ꓗꓪ ꓘꓪꓽ ꓡꓰꓳ꓿ ꓠꓬꓲ ꓟꓲ ꓕꓱ ꓗꓪ ꓣꓳ ꓙꓻ ꓡꓯꓽ ꓘꓳ ꓠꓲꓹ ꓫꓵˍ ꓟ ꓟꓶ ꓘꓶꓽ ꓜꓲꓼ ꓓꓴ ꓙꓵꓹ ꓕꓱ ꓟ ꓠꓯꓸꓼ ꓗꓪ ꓠꓽ ꓠꓲꓹ ꓪꓴ-ꓢ ꓐꓯ ꓘꓶꓽ ꓐꓯ ꓢꓲ ꓠꓲ ꓙꓻ ꓡꓯꓽ ꓘꓳ ꓓꓴ ꓥ ꓪ꓿ ꓪꓴ-ꓢ ꓐꓯ ꓘꓶꓽ ꓕꓱ ꓟ ꓠꓬ ꓕꓳ ꓶ ꓡꓲ ꓮ ꓠꓱ ꓕꓽ ꓠꓯ ꓬꓲ ꓑꓶꓺ ꓟꓽ ꓙꓳ ꓟ ꓑꓶꓸ ꓓꓴ ꓕꓳ ꓶ ꓕꓱ ꓡꓰ ꓟ ꓓꓶꓽˍ ꓡꓰ ꓐꓰ ꓡꓯꓸ ꓦ ꓢꓲ ꓠꓲ ꓬꓲ ꓡꓲ ꓕꓱ ꓡꓱ ꓵ ꓔꓬ ꓟ ꓦꓬꓼ ꓠꓬꓲ ꓥ ꓪ꓿ ꓖꓳ ꓡꓱ ꓠꓬꓲ ꓬꓳ-ꓦ ꓡꓰ ꓐꓯˍ ꓟ ꓠꓬ ꓕꓳ ꓶ ꓡꓲ ꓕꓱ ꓟ ꓜꓽ ꓮꓽ ꓙꓵ ꓜꓽ ꓖꓴ ꓡꓰ ꓝꓲ ꓐꓯ ꓕꓯ ꓠꓬ ꓜꓽ ꓗꓷ ꓠꓬ ꓟꓷꓽ ꓠꓷꓹ ꓗꓪ ꓠꓬ ꓐꓬꓽ ꓡꓰ ꓐꓰ ꓛꓵˍ ꓥ ꓙꓳ꓿ ꓖꓳ ꓡꓱ ꓗꓷ ꓬꓲ ꓦꓰꓼ ꓟ ꓘꓴꓽ ꓛꓲ ꓡ ꓕꓽ ꓠꓲ ꓫꓵꓹ ꓫꓵˍ ꓡꓰ ꓐꓰ ꓘꓪꓽ ꓡꓰˍ ꓥ ꓐꓰ ꓕꓱ ꓗꓪ ꓕꓱ ꓡꓱ ꓐꓯ ꓔ ꓐꓷ꓿ ꓕꓱ ꓟ ꓔꓯ ꓟꓳꓸ ꓣꓳ ꓙꓻ ꓡꓯꓽ ꓘꓳ ꓠꓲꓹ ꓫꓸ ꓕꓯ ꓕꓱ ꓡꓱ ꓥꓳ꓿ ꓘꓪꓽˍ ꓟ ꓠꓬ ꓓꓻ ꓡꓰ ꓓꓴ ꓠꓯ ꓞꓲꓼ ꓤ ꓠꓱ ꓤ ꓦꓬꓼ ꓠꓬꓲ ꓠꓯꓸꓼ ꓗꓪ ꓮ ꓟꓶ ꓤ ꓠꓱ ꓤ ꓠꓯ ꓞꓲꓽ ꓥ ꓕ ꓑꓳꓸ ꓔꓯ ꓣꓳ ꓓꓵꓽ ꓙ ꓠꓬꓲ ꓬꓲ ꓣꓲ ꓓꓳ ꓓꓴ ꓔꓯ ꓥ ꓟꓲ ꓛꓵˍ ꓟ ꓔꓲ ꓫꓳꓹ ꓥ ꓢꓲꓽ ꓥ꓿ ꓪꓴꓸ ꓡꓰ ꓖꓶ ꓬꓲ ꓚꓬꓽ ꓟ ꓠꓲ ꓘꓳꓽ ꓪꓴꓸ ꓫꓵꓽ ꓥꓳ꓿ ꓠꓯ ꓞꓲꓽ ꓬꓲ ꓗꓳꓸ ꓙꓲ ꓟ ꓗꓪ ꓠꓯ ꓞꓲꓽ ꓟ ꓢꓶꓽ ꓔꓯ ꓥ ꓟꓲ ꓬꓲ ꓗꓳꓸ ꓟ ꓗꓪ ꓠꓬ ꓛꓵˍ ꓟ ꓔꓱꓹ ꓗꓷ ꓔ꓿ ꓖꓳ ꓡꓱ ꓥ ꓟꓲ ꓬꓲ ꓘꓴꓽ ꓠꓯꓸꓼ ꓗꓪ ꓔꓲ ꓩꓴ ꓠꓬꓲ ꓐꓯ ꓠꓬ ꓬꓲ ꓐꓵꓽ ꓡꓰ ꓞꓱꓽ ꓠꓵ ꓠꓲꓹ ꓡꓰ ꓟꓽ ꓓ ꓘꓪꓽ ꓠꓲ ꓪꓴꓸ ꓡꓰ ꓔꓳ ꓫꓵꓽ꓿ ꓘꓪꓽˍ ꓟ ꓠꓬ ꓠꓻ ꓐꓶꓽ ꓓꓰ ꓟꓽ ꓙꓲˍ ꓟ ꓔꓯ ꓢꓰꓼ ꓓꓴ ꓥ ꓐꓷˍ꓿ ꓠꓬꓲꓸ ꓟꓲ ꓪꓴ-ꓢ ꓐꓯ ꓘꓶꓽ ꓕꓱ ꓟ ꓥ ꓟꓲ ꓕꓯꓽ ꓢꓲ ꓗꓪ ꓠꓬ ꓐꓬꓽ ꓡꓰ ꓐꓰ ꓛꓵˍ꓿ ꓬꓲ ꓘꓴꓽ ꓠꓯꓸꓼ ꓗꓪ ꓦꓰꓼ ꓟ ꓗꓪ ꓓꓵꓽ ꓡꓰ ꓕꓽ ꓠꓬ ꓘꓪꓽ ꓡ ꓥ ꓐꓰ ꓢꓲꓽ ꓫꓬ ꓕꓳ ꓠꓯꓸꓼ ꓗꓪ ꓢꓳ ꓟꓳꓸ ꓖꓶ ꓓꓴ ꓕꓳ ꓶ ꓗꓪ ꓣꓳ ꓕꓱ ꓡꓱ ꓵ ꓟꓶˍ ꓕꓯ ꓪꓴ-ꓢ ꓐꓯ ꓘꓶꓽ ꓕꓱ ꓟ ꓠꓽ ꓦ ꓗꓪ ꓠꓻ ꓓꓴ ꓓꓻ ꓡꓰ ꓓꓴ ꓟꓬ ꓛꓱꓼ ꓠꓬꓲ ꓟꓳꓻ ꓡ ꓓꓴ ꓠꓸ ꓐꓳꓽ ꓑ ꓙꓽ ꓡ ꓓꓴ ꓛꓲ ꓒꓯꓹ ꓡꓯꓼ ꓒꓯꓹ ꓐꓬ ꓡꓰ ꓢꓴ ꓮꓽ ꓙꓵ ꓡꓵꓽ ꓠꓽ ꓡ ꓢꓯꓸ ꓡ ꓓꓴ ꓪꓴ-ꓢ ꓐꓯ ꓘꓶꓽ ꓶꓼ ꓓꓳ ꓫꓱꓹ ꓓꓳ ꓟ ꓠꓬ ꓦ ꓗꓪ ꓫꓵꓻ ꓞꓹ ꓞꓲ ꓐꓴ ꓢꓯꓸ ꓡ ꓓꓴ ꓦ ꓗꓪ ꓢꓯꓼ ꓙꓳ ꓡ ꓓꓴ ꓦ ꓗꓪ ꓠꓻ ꓓꓴ ꓓꓻ ꓡꓰ ꓓꓴ ꓮꓽ ꓙꓵ ꓟ ꓠꓽ ꓠꓲ ꓠꓯ ꓞꓲꓼ ꓓꓽ ꓟ ꓥ ꓐꓷ ꓐꓯ ꓠꓴ ꓟ ꓬꓲ ꓪꓴꓸ ꓕꓲ ꓘꓶꓽ ꓗꓪ ꓕꓱ ꓡꓱ ꓙꓻ ꓡꓯꓽ ꓘꓳ ꓠꓲꓹ ꓫꓸ ꓥ꓿ ꓦ ꓗꓪ ꓢꓯꓸ ꓡ ꓓꓴ ꓦ ꓗꓪ ꓠꓯ ꓞꓲꓼ ꓦ ꓗꓪ ꓓꓻ ꓡꓰ ꓓꓴ ꓥ ꓪ꓿ ꓕꓱ ꓟ ꓠꓬ ꓐꓯ ꓠꓲꓹ ꓫꓸ ꓟ ꓠꓬ ꓮꓸ ꓓꓯꓹ ꓐꓰ ꓲ ꓪꓽ ꓔꓯ ꓪꓴ-ꓢ ꓡꓰ ꓐꓯ ꓖꓶˍ ꓕꓯ ꓠꓬ ꓐꓱ ꓔꓱꓹ ꓦꓲ ꓗꓪ ꓟ ꓢꓲꓹ ꓜꓲ ꓢꓷꓹ ꓢꓶꓽ ꓗꓪ ꓟ ꓜꓽ ꓕꓯ ꓠꓴ ꓫꓵꓻ ꓡ ꓥꓳ ꓐꓯˍ꓿ ꓖꓳ ꓡꓱ ꓗꓷ ꓛꓬ ꓛꓬ ꓐꓯ ꓕꓯ ꓠꓲ ꓧꓪꓽ ꓖꓳ ꓓꓱ ꓟ ꓟꓽ ꓫꓵ꓿ ꓗꓴꓸ ꓦ ꓘꓳꓼ ꓛꓲ ꓖꓼ ꓡꓯꓼ ꓖꓼ ꓙꓵ ꓢꓯꓸ ꓔꓬ ꓢꓶꓽ ꓥꓳ ꓥ꓿ ꓮꓸ ꓓꓯ ꓠꓬ ꓪꓴꓸ ꓠꓲꓹ ꓥ ꓟꓲ ꓦ ꓟ ꓡꓵ ꓠ ꓣꓱ ꓫꓬ ꓠꓯ ꓦ ꓟ ꓠꓽ ꓠꓲ ꓦ ꓫꓵꓻ ꓐꓯ ꓓꓴ ꓟ ꓠꓽ ꓠꓲ ꓗꓸ ꓠꓽ ꓠꓲ ꓢꓯꓼ ꓟꓬ ꓠꓲ ꓟꓽ ꓞꓷꓹ ꓬꓰ꓿ ꓦ ꓕꓲ ꓚꓱꓹ ꓟ ꓠꓽ ꓠꓲ ꓟꓲꓽ ꓟ ꓬꓲꓻ ꓟꓽ ꓠ ꓣꓱ ꓫꓵ꓿ ꓮꓸ ꓫꓵ ꓕꓲ ꓟ ꓠꓲ ꓥꓪ ꓔꓯ ꓓꓵꓽ ꓑꓱꓸ ꓕꓲ ꓟ ꓠꓲ ꓕꓱ ꓡꓱ ꓔꓴ ꓡꓱ ꓡꓱ ꓚꓳ ꓡꓳ ꓡꓳ ꓡꓲ ꓕꓲ ꓔꓯ ꓒꓳꓹ ꓡꓰ ꓒꓳꓹ ꓟꓽ ꓠ ꓬꓲ ꓢꓯꓼ ꓟ ꓠꓽ ꓦ ꓠꓽ ꓦ ꓔꓬ ꓖꓳ ꓡꓱ ꓖꓶ ꓠꓲ ꓡꓱ ꓖꓶ ꓡꓱ ꓟꓽ ꓠ ꓕꓱ ꓡꓱ ꓔ ꓟ ꓡꓰ ꓐꓰ ꓪꓴ-ꓢ ꓡꓰ ꓕꓽ ꓜꓽ ꓐꓯˍ ꓟ ꓢꓲꓹ ꓢꓲꓽ ꓜꓽ ꓗꓷ ꓕꓯ ꓝꓴꓲ ꓙꓳ ꓡꓰ ꓕꓯ ꓦ ꓟ ꓔꓯ ꓕꓱ ꓡꓱ ꓝꓴꓲ ꓟ ꓠꓲ ꓕꓱ ꓡꓱ ꓞꓳꓹ ꓡꓰ ꓖꓴ ꓢꓲ ꓠꓲ ꓮ ꓡꓲ ꓡꓲ ꓡꓱ ꓟꓽ ꓠ ꓕꓱ ꓡꓱ ꓫꓵꓻ ꓟ ꓫꓱ ꓫꓱ ꓬꓲ ꓢꓯꓼ ꓟ ꓠꓽ ꓦ ꓔꓬ ꓢꓰꓽ ꓖꓳ ꓡꓱ ꓥ ꓟꓲ ꓕꓱ ꓟ ꓟꓲꓽ ꓟ ꓣꓱꓽ ꓟꓽ ꓠ ꓗꓹ ꓬꓰ ꓓꓴ ꓟ ꓠꓬ ꓦ ꓫꓵꓻ ꓞꓹ ꓐꓯˍ ꓟ ꓕꓱ ꓡꓱ ꓫꓵꓽ ꓔꓯ ꓐꓯ ꓔꓬ ꓫꓬꓹ ꓐꓷˍ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓞꓳ ꓤ ꓥ ꓕ ꓑꓳꓸ ꓥ ꓟꓲ ꓦ ꓗꓪ ꓟ ꓠꓽ ꓢꓯꓸ ꓠꓽ ꓢꓯꓸ ꓔ ꓪꓴꓸ ꓖꓶ ꓠꓲ ꓝꓴꓲ ꓠꓲ ꓮꓽ ꓙꓵ ꓠꓲ ꓞꓳꓹ ꓔ ꓟ ꓑꓶꓸ ꓓꓴ ꓕꓱ ꓡꓱ ꓐꓰ ꓞꓳꓹ ꓕꓲ ꓕꓽ ꓡꓵꓽ ꓟꓽ ꓠ ꓕꓲ ꓔ ꓟ ꓡꓰ ꓐꓰ ꓪꓴ-ꓢ ꓔꓯ ꓟꓽ ꓢꓷ꓿ ꓦ ꓟꓬ ꓢꓶꓽ ꓟ ꓮꓽ ꓙꓵ ꓑꓲꓸ ꓡꓰ ꓖꓴ꓾ ꓦ ꓠꓸ ꓑꓳ ꓟ ꓮꓽ ꓙꓵ ꓞꓲꓼ ꓡꓰ ꓖꓴ꓾ ꓪꓴ-ꓢ ꓔꓯ ꓙꓳ ꓒꓵꓽ ꓟꓽ ꓐ ꓡ ꓟ ꓠꓬ ꓝꓴꓲ ꓡꓰ ꓮꓽ ꓙꓵ ꓕꓱ ꓡꓱ ꓞꓰꓻ꓿ ꓖꓳ ꓡꓱ ꓥ ꓟꓲ ꓶꓼ ꓓꓳ ꓫꓱꓹ ꓓꓳ ꓪꓴ-ꓢ ꓐꓯ ꓘꓶ ꓕꓱ ꓟ ꓜꓽ ꓓꓵꓽ ꓡꓰ ꓢꓲ ꓠꓲ ꓜꓽ ꓓꓵꓽ ꓡꓰ ꓕꓯ ꓦꓲ ꓟ ꓗꓪ ꓠꓬ ꓘꓪꓽ ꓡꓰ ꓢꓲ ꓠꓲ ꓘꓪꓽ ꓡꓰ ꓕꓯ ꓖꓳ ꓟ ꓗꓪ ꓐꓰ ꓫꓵꓽ ꓠꓯꓼ ꓫꓵꓽ ꓙꓳꓽ ꓗꓪ ꓙꓰ ꓕꓯ ꓮꓽ ꓙꓵ ꓡꓱꓸꓼ ꓢꓯꓼ ꓙꓳ ꓡ꓾ ꓦ ꓗꓪ ꓠꓬꓲ ꓟꓳꓻ ꓡ꓾ ꓦ ꓗꓪ ꓑ ꓙꓽ ꓡ ꓟ ꓠꓬ ꓕꓱ ꓟ ꓪꓴꓸ ꓠꓬꓲ ꓥ ꓐꓷ ꓐꓰ ꓢꓷꓹ ꓪ ꓓꓻ ꓥ꓿ ꓖꓳ ꓠꓬꓲ ꓶꓼ ꓓꓳ ꓫꓱꓹ ꓓꓳ ꓐꓯ ꓘꓶꓽ ꓕꓱ ꓟ ꓠꓽ ꓠꓲ ꓬꓳ-ꓦ ꓕꓳ ꓶ 1 ꓕꓱ 1 ꓝꓲꓸ ꓗꓪ ꓕꓱ ꓡꓱ ꓐꓳ ꓔ ꓥ꓿ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓬꓳ-ꓦ ꓕꓳ ꓶ 1 ꓕꓱ 14 ꓝꓲꓸ ꓗꓪ ꓠꓬ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯ ꓓ꓿ ꓶꓼ ꓓꓳ ꓫꓱꓹ ꓓꓳ ꓐꓯ ꓘꓶꓽ ꓟ ꓠꓽ ꓬꓰ-ꓢꓴ꓾ ꓪꓴ-ꓢ ꓐꓯ ꓘꓶꓽ ꓠꓬ ꓬꓰ-ꓢꓴ ꓔꓯ ꓖꓳ ꓔꓬ ꓟ ꓐꓯ ꓘꓶꓽ ꓥ꓿ ꓬꓰ-ꓢꓴ ꓔꓯ ꓜꓽ ꓐꓳ ꓡꓰ ꓝꓲ ꓐꓯˍ ꓟ ꓠꓬ ꓬꓰ-ꓢꓴ ꓠꓲ ꓟꓸ ꓔ ꓟ ꓬꓰ-ꓢꓴ ꓡꓰ ꓟꓯꓼ ꓚ ꓗꓷ ꓟ ꓶꓼ ꓓꓳ ꓫꓱꓹ ꓓꓳ ꓡꓲ ꓑꓶ ꓗꓪ ꓬꓰ-ꓢꓴ ꓢꓯꓸ ꓔꓬ ꓟ ꓢ ꓘꓳꓼ ꓟꓽ ꓞꓲ ꓟ ꓗꓪ ꓬꓰ ꓗꓷ ꓟ ꓟꓬꓱꓽ ꓬꓲ ꓠꓲ ꓟꓸ ꓗꓷ ꓟ ꓟꓸ ꓟꓲ ꓕꓱ ꓟ ꓔꓯ ꓬꓲ ꓜꓲ ꓠ ꓠꓹ ꓢꓲ ꓠꓲ ꓛꓳ ꓫꓱꓽ ꓙꓰˍ ꓠꓬ ꓬꓰ-ꓢꓴ ꓔꓯ ꓜꓽ ꓓꓵꓽ ꓡꓰˍ ꓟ ꓥ ꓪ꓿ ꓖꓳ ꓟ ꓠꓬ ꓦ ꓗꓪ ꓢꓯꓸ ꓡ ꓓꓴ ꓞꓳ ꓤ ꓒꓬꓱꓼ ꓡꓳ꓿ ꓦ ꓗꓪ ꓢꓯꓸ ꓡ ꓕꓯ ꓠꓬ ꓪꓴ-ꓢ ꓐꓰ ꓙꓻ ꓡꓯꓽ ꓘꓳ ꓠ ꓡꓰ ꓪꓴ-ꓢ ꓔꓯ ꓫꓱꓸ ꓖꓶ ꓗꓴꓸ ꓡ꓾ ꓪꓴ-ꓢ ꓔꓯ ꓶꓼ ꓓꓰ ꓪꓽ ꓘꓴ ꓗꓴꓸ ꓡ꓾ ꓪꓴ-ꓢ ꓬꓲ ꓠꓲꓹ ꓡꓶꓽ ꓔꓯ ꓛꓳ ꓐ ꓡ꓾ ꓪꓴ-ꓢ ꓐꓱ ꓶ ꓟꓬꓽ ꓟꓲ ꓬꓰ ꓐ ꓡ꓿ ꓬꓲ ꓖꓳ ꓡꓱ ꓒꓬꓱꓼ ꓡ ꓟ ꓠꓬ ꓦ ꓗꓪ ꓢꓯꓸ ꓔ ꓢꓴ ꓕꓲ ꓣꓳ ꓕꓱ ꓡꓱ ꓥ ꓪꓷ꓿ ꓮ ꓟꓶ ꓠꓬꓲꓽ ꓘꓶꓽ ꓕꓲ ꓘꓶꓽ ꓗꓪ ꓠꓬ ꓪꓴ-ꓢ ꓐꓯ ꓘꓶꓽ ꓠꓬ ꓛꓲˍ ꓡꓳ ꓘꓳꓽˍ ꓡꓳ ꓕꓱ ꓡꓱ ꓐꓯˍ ꓥ꓿ ꓛꓲˍ ꓡꓳ ꓘꓳꓽˍ ꓡꓳ꓿ ꓬꓲ-ꓫꓲ-ꓚꓰ ꓕꓳ ꓶ 3 ꓕꓱ 3 ꓝꓲꓸ ꓗꓪ ꓥ ꓟꓲ ꓘꓳꓽˍ ꓡꓳ꓿ ꓛꓲˍ ꓡꓳ꓿ ꓕꓱ ꓡꓱ ꓐꓯ ꓕꓯ ꓠꓬ ꓪꓴꓸ ꓟ ꓬꓲ ꓠꓬꓲ ꓠꓬꓲꓽ ꓘꓶꓽ ꓟ ꓬꓲ ꓟꓸ ꓟꓲꓽ ꓟ ꓠꓯ ꓛꓲ ꓓꓴ ꓟ ꓠꓽ ꓠꓲꓹ ꓕꓲ ꓫꓵꓽ ꓐꓯ ꓠꓲꓹ ꓫꓵꓽ ꓥ꓿ ꓶꓼ ꓓꓳ ꓫꓱꓹ ꓓꓳ ꓑ ꓙꓽ ꓕꓯ ꓮꓽ ꓟ ꓡꓰ ꓘꓳ ꓣꓴ ꓠꓲꓹ ꓫꓵ ꓕꓲ ꓞꓲꓼ ꓕꓲ ꓑ ꓢꓯꓼ ꓟꓬ ꓝꓸ ꓟꓶˍ ꓥꓳ꓿ ꓙꓲ-ꓢꓲ ꓘꓳ ꓣꓴ ꓠꓬ ꓢꓯꓼ ꓟꓬ ꓝꓸ ꓟꓶˍ ꓥꓳ꓿ ꓪꓴ-ꓢ ꓤ ꓠꓱ ꓬꓰ ꓠꓬ ꓠꓲꓽ ꓟꓽ ꓘꓶꓻ ꓡꓶꓽ ꓡ ꓬꓲ ꓫꓵꓹ ꓙꓵꓽ ꓬꓲ ꓓꓯꓽ ꓢꓲ ꓕꓲ ꓔꓱꓹ ꓟ ꓛꓵꓺ ꓟ ꓡꓰ ꓐꓰ ꓗꓹ ꓛꓲ ꓟ ꓓꓳꓽ ꓠꓻ ꓢ ꓟ ꓓꓳꓽ ꓶꓼ ꓓꓳ ꓫꓱꓹ ꓓꓳ ꓠꓬ ꓠꓴ ꓔꓯ ꓶꓻ ꓟꓯꓻ ꓝꓲ ꓠꓲ ꓟꓽ ꓐꓯ ꓡ ꓢꓲ ꓢꓯꓼ ꓟꓬ ꓝꓸ ꓟꓶ ꓚꓱꓹ ꓐꓯ ꓡ ꓕꓯ ꓠꓬ ꓪꓴꓸ ꓟ ꓠꓬ ꓛꓵꓺ ꓟ ꓓꓳꓽ ꓥ ꓪ꓿ ꓖꓳ ꓡꓱ ꓥ ꓟꓲ ꓬꓲ ꓘꓴꓽ ꓠꓯꓸꓼ ꓗꓪ ꓘꓪꓽ ꓓꓳ ꓡ ꓟ ꓝꓮꓲ ꓕꓲ ꓩꓴꓸ ꓘꓪꓽ ꓓꓳ ꓡ ꓟ ꓠꓽ ꓠꓲ ꓛꓳ ꓙꓰ ꓬꓰ ꓙꓰ ꓠ ꓔ ꓟ ꓑꓶꓸ ꓓꓴ ꓘꓪꓽ ꓟ ꓟꓲ ꓒꓬꓱꓼ ꓡ꓿ ꓟ-ꓕꓲ-ꓕꓳ ꓶ 7 ꓕꓱ 34 ꓝꓲꓸ ꓗꓪ ꓡꓳꓸ ꓠꓬꓹ ꓕꓯ ꓥ ꓙ ꓖꓴ ꓠꓬꓲꓽ ꓚꓱꓹ ꓣꓳˍ ꓟ ꓙ ꓖꓴ ꓠꓽ ꓫꓱꓽ ꓫꓸ ꓔ ꓐꓱ ꓡꓯ ꓥ꓿ ꓬꓰ-ꓢꓴ ꓠꓲ ꓐꓯˍ ꓟ ꓠꓬ ꓣꓳˍ ꓟ ꓙ ꓖꓴ ꓠꓬ ꓫꓱꓽ ꓫꓸ ꓥ ꓟꓲ ꓬꓲ ꓟꓶꓽ ꓗꓪ ꓠꓬ ꓢꓯꓼ ꓟꓬ ꓗꓪ ꓛꓲˍ ꓥ꓿ ꓪꓴꓽˍ ꓟ ꓙ ꓖꓴ ꓠꓬ ꓫꓱꓽ ꓢ ꓥ ꓟꓲ ꓬꓲ ꓟꓶꓽ ꓗꓪ ꓠꓬ ꓫꓸ ꓙꓵˍ ꓟ ꓗꓪ ꓛꓲˍ ꓥ ꓐꓯ ꓓꓴ ꓟ ꓕꓱ ꓡꓱ ꓐꓯ ꓩꓴ ꓡ ꓕꓯ ꓛꓳ ꓙꓰˍ ꓟ ꓒꓵꓽ ꓛꓳ ꓠ ꓡꓳꓸˍ ꓟ ꓠꓬꓲꓸ ꓟꓲ ꓦ ꓣꓳ ꓢꓯꓼ ꓟꓬ ꓟꓽ ꓝꓸ ꓟꓶ ꓣꓳ ꓟꓽ ꓦ ꓡꓱ ꓚꓰꓼˍ ꓐꓯ ꓠꓬꓲꓸ ꓟꓲ ꓪꓽ ꓘꓴ ꓠꓬꓲ ꓗꓪ ꓖꓶ ꓟꓽ ꓡ꓿ ꓣꓳ ꓮꓸ ꓫꓵ ꓬꓰ ꓡꓰ ꓬꓰ ꓠꓬꓹ ꓕꓲ ꓖꓼ ꓥꓳ꓿ ꓢ ꓘꓪ ꓟꓲꓽ ꓬꓰ ꓡꓰ ꓬꓰ ꓟꓳꓼ ꓡꓳ ꓟꓲꓽ ꓬꓰ ꓡꓰ ꓬꓰ ꓢꓲ ꓒꓽ ꓦꓬꓼ ꓠꓬꓲ ꓔꓯ ꓥ ꓟꓲ ꓬꓲ ꓖꓳ ꓡꓱ ꓡ ꓟꓽ ꓛꓵꓳ꓿ ꓖꓳ ꓡꓱ ꓥ ꓟꓲ ꓦ ꓡꓱ ꓢꓴ ꓒꓬꓽ ꓡ ꓕꓯ ꓶꓼ ꓓꓳ ꓫꓱꓹ ꓓꓳ ꓑ ꓙꓽ ꓢꓲ ꓘꓳ ꓣꓴ ꓡ ꓕꓯ ꓢꓲ ꓒꓽ ꓦꓬꓼ ꓠꓬꓲ ꓗꓪ ꓠꓽ ꓛꓲ ꓟꓸ ꓟꓲ ꓠ ꓠꓹ ꓛꓲ ꓪꓴ-ꓢ ꓕꓳ ꓶ ꓗꓪ ꓙꓳˍ ꓟ ꓡꓰ ꓐꓰ ꓞꓲ ꓐꓱ ꓕꓲ ꓐꓱ ꓓꓶ ꓛꓲ ꓗꓪ ꓔꓲ ꓓꓴˍ ꓔꓲ ꓛꓲ ꓙꓲˍ ꓟ ꓟꓲꓽ ꓬꓰ ꓛꓲ ꓣꓳ ꓤ ꓠꓲꓹ ꓫꓵˍ ꓟ ꓬꓲꓼ ꓡ ꓟ ꓙꓲ ꓒꓶꓽ ꓓꓳꓹ ꓟꓽ ꓓ ꓙꓳ꓿ ꓘꓶꓽ ꓛꓲ ꓫꓵꓽˍ ꓟ ꓧꓪꓽ ꓫꓵꓽ ꓜꓽ ꓟꓽ ꓓ ꓙꓳ꓿ ꓢꓲꓽ ꓬꓰ ꓕꓳ ꓗꓪ ꓐꓯˍ ꓟ ꓕꓱ ꓡꓱ ꓫꓵꓽ ꓮꓽ ꓙꓵ ꓟ ꓠꓯ ꓣꓳ ꓛꓳ ꓛꓲ ꓛꓳ ꓟꓽ ꓐꓹ ꓐ ꓠꓲꓹ ꓡꓶꓽ ꓛꓳ ꓢꓴ ꓠꓬ ꓪꓴ-ꓢ ꓗꓴꓷꓼ ꓗꓪ ꓓꓵꓽ ꓡꓰˍ ꓥꓳ ꓐꓯˍ ꓟ ꓕꓱ ꓟꓽ ꓪꓴꓸ ꓠꓬꓲ ꓐꓯ ꓕꓲ ꓣꓳ ꓫꓬꓼ ꓥ꓿ ꓪꓴꓸ ꓕꓯ ꓠꓬ ꓦ ꓡꓱ ꓢꓴ ꓠꓬ ꓟꓽ ꓦ ꓡꓱ ꓢꓴ ꓜꓽ ꓙꓲˍ ꓟ ꓜꓽ ꓟꓽ ꓙꓲ꓾ ꓟꓽ ꓦ ꓡꓱ ꓢꓴ ꓬꓰˍ ꓟ ꓡꓰ ꓐꓰ ꓬꓰ ꓟꓽ ꓙꓲ꓾ ꓬꓲ ꓪꓽ ꓫꓸ ꓕꓱˍ ꓡꓰ ꓐꓰ ꓣꓳ ꓫꓸ ꓕꓱ ꓟꓽ ꓙꓲ꓿ ꓣꓳ ꓠꓬ ꓮꓸ ꓫꓵ ꓗꓪ ꓥ ꓟꓲ ꓢꓲꓽ ꓢꓲꓽ ꓫꓬ ꓫꓬ ꓟ ꓞꓳ ꓙꓳˍ ꓟ ꓚꓱꓹ ꓗꓪ ꓕꓱ ꓡꓱ ꓫꓸ ꓕꓱˍ ꓟ ꓠꓬ ꓬꓲ ꓘꓴꓽ ꓠꓯꓸꓼ ꓗꓪ ꓠꓬ ꓘꓪꓽˍ ꓟ ꓐꓯˍ ꓟ ꓠꓬ ꓛꓳ ꓠ ꓔ ꓢꓲꓽ ꓟ ꓢꓯꓼ ꓩꓴ ꓠ ꓔ ꓢꓲꓽ ꓟ ꓕꓱ ꓟ ꓠꓬ ꓘꓪꓽˍ ꓟ ꓡꓰ ꓐꓰ ꓗꓹ ꓡꓳ꓿ ꓣꓳ ꓛꓳ ꓠ ꓗꓹ ꓟ ꓕꓱ ꓟ ꓔꓯ ꓐꓯ ꓔꓬ ꓥꓳ꓿ ꓠꓬꓲ ꓛꓳ ꓢꓴ ꓡꓰ ꓪꓴ-ꓢ ꓘꓴꓷꓼ ꓗꓪ ꓓꓵꓽ ꓡꓰˍ ꓥ꓿ ꓪꓴ-ꓢ ꓐꓯ ꓘꓶ ꓠꓬ ꓕꓯꓽ ꓢꓲ ꓛꓵˍ ꓡꓳ꓿ ꓪꓴꓸ ꓟ ꓠꓬ ꓠꓻ ꓢ ꓟ ꓶꓼ ꓓꓳ ꓫꓱꓹ ꓓꓳ ꓪꓴꓸ ꓟ ꓔꓯ ꓟꓴ ꓙꓽ ꓜꓲꓼ ꓡꓰ ꓠꓹ ꓟ ꓠꓬ ꓢꓳ-ꓡꓳ-ꓟꓳ ꓟꓴꓽ ꓖꓪ ꓕꓳ ꓶ 2 ꓕꓱ 1 ꓝꓲꓸ ꓗꓪ ꓕꓱ ꓡꓱ ꓐꓳ ꓔ ꓥ꓿ ꓥꓪ ꓠꓬ ꓫꓱ ꓣꓷ ꓓꓰ ꓟꓵꓽ ꓗꓪ ꓟ ꓟꓯꓹ ꓪꓰ ꓥ ꓢꓲ ꓡꓳ ꓘꓴꓽ ꓗꓪ ꓟ ꓬꓲ ꓫꓵ ꓪꓰ ꓥ ꓡꓳ꓿ ꓫꓱ ꓣꓷ ꓓꓰ ꓟꓵꓽ ꓗꓪ ꓟ ꓟꓯꓹ ꓪꓰ ꓐꓯˍ ꓟ ꓠꓽ ꓠꓲ ꓟꓯꓹ ꓪꓰ ꓠꓬ ꓒꓴ ꓒꓴ ꓗꓹ ꓢꓲ ꓠꓲ ꓓꓰ ꓟꓵꓽ ꓗꓪ ꓟ ꓟꓯꓹ ꓪꓰ ꓕꓱ ꓟ ꓠꓽ ꓠꓴ ꓠꓵꓻ ꓡꓰ ꓠꓴ ꓞꓷꓹ ꓙꓵ꓾ ꓥ ꓠꓵꓻ ꓡꓰ ꓥ ꓞꓷꓹ ꓙꓵ꓾ ꓤ ꓠꓱ ꓕꓲ ꓣꓳ ꓡꓰ ꓠꓲ ꓮꓽ ꓘꓶꓸ ꓞꓷꓹ ꓗꓹ ꓛꓲ꓿ ꓮ ꓡꓲꓳ ꓐꓯ ꓬꓰ ꓬꓲ ꓠꓬ ꓪꓽ ꓓꓰ ꓗꓪ ꓙꓳˍ ꓟ ꓑꓶꓸ ꓓꓴ ꓮꓽ ꓟ ꓡꓰ ꓗꓸ ꓘꓳꓽ ꓘꓪꓽ ꓙꓰ ꓠ ꓥ ꓙꓳ꓿ ꓖꓳ ꓡꓱ ꓥ ꓟꓲ ꓡꓳ ꓘꓳꓽ ꓗꓪ ꓟ ꓬꓲ ꓫꓵꓻ ꓪꓰ ꓥꓳ ꓐꓯ ꓠꓬ ꓡꓳ ꓘꓳꓽ ꓗꓪ ꓙꓳˍ ꓡꓳ ꓘꓳꓽ ꓢꓲ ꓙꓳˍ ꓟ ꓠꓬ ꓢ ꓢꓸ ꓠꓲ ꓞꓷꓹ ꓪ ꓟꓽ ꓓ꓿ ꓮꓳ ꓟ ꓠꓬ ꓠꓲꓹ ꓟ ꓠꓯꓸꓼ ꓗꓪ ꓮ ꓡꓲ ꓶ ꓥ ꓙꓱ ꓟ ꓔꓯ ꓔꓲ ꓠꓲ ꓘꓳꓽ ꓜꓱꓻ ꓗꓳ ꓠ ꓗꓳ ꓬꓯꓼ ꓙꓰ ꓢꓲ ꓠꓲ ꓞꓷꓹ ꓓꓴ ꓥꓳ꓿ ꓓꓵꓽ ꓙꓽ ꓢꓲ ꓠꓲ ꓘꓳ ꓘꓳˍ ꓐꓯ ꓠꓲ ꓬꓯꓼ ꓙꓰ ꓕꓽ ꓢꓲ ꓠꓲ ꓞꓷꓹ ꓪ ꓓꓻ ꓟ ꓡꓰ ꓐꓰ꓿ ꓕꓳ ꓟ ꓥ ꓟꓲ ꓪꓴ-ꓢ ꓬꓲ ꓐꓯ ꓘꓶ ꓥꓪ ꓠꓬ ꓐꓯ ꓢꓴ ꓠꓬ ꓟꓯꓸ ꓡꓰ ꓒ ꓐꓯ ꓘꓶ ꓥ ꓡꓳ꓿ ꓟꓯꓸ ꓡꓰ ꓟ ꓠꓬ ꓘꓴ ꓜꓲ ꓞꓳ ꓔꓯ ꓔꓯꓹ ꓥ꓾ ꓟꓯꓸ ꓡꓰ ꓒ ꓠꓬ ꓬꓰ-ꓢꓴ ꓔꓯ ꓔꓯꓹ ꓟ ꓢꓳ-ꓡꓳ-ꓟꓳ ꓟꓴꓽ ꓖꓪ ꓠꓬ ꓕꓱ ꓡꓱ ꓔꓯ ꓦꓳ ꓫꓵꓽ ꓥ ꓪ꓿ ꓪꓴꓸ ꓔꓯ ꓟꓯꓸ ꓡꓰ ꓒ ꓔꓯ ꓐꓯ ꓟ ꓥꓪ ꓠꓬ ꓫꓱ ꓣꓴ ꓓꓰ ꓟꓵꓽ ꓗꓪ ꓟ ꓟꓯꓹ ꓪꓰ꓾ ꓝꓮꓲ ꓠꓬ ꓥꓪ ꓠꓬ ꓡꓳ ꓘꓳꓽ ꓗꓪ ꓟ ꓬꓲ ꓫꓵꓻ ꓪꓰ ꓟꓯꓸ ꓡꓯꓼ ꓠꓬ ꓶꓼ ꓓꓳ ꓫꓱꓹ ꓓꓳ ꓠꓬ ꓠꓻ ꓢ ꓡꓳ꓿ ꓖꓳ ꓡꓱ ꓥ ꓟꓲ ꓠꓴ ꓢꓯꓼ ꓟꓬ ꓝꓸ ꓟꓶ ꓠꓲꓹ ꓫꓵ ꓠꓬ ꓡꓳ ꓘꓳꓽ ꓗꓪ ꓬꓯꓼ ꓢꓲ ꓙ ꓣꓳꓽˍ ꓟ ꓠꓲꓹ ꓟ ꓗꓪ ꓐꓰ ꓙꓳ ꓬꓲ ꓫꓵꓻ ꓪꓰ ꓔꓯ ꓞꓷꓹ ꓠ ꓗꓹ ꓥ ꓐꓯˍ ꓟ ꓬꓲ ꓟꓸ ꓟꓬꓽ ꓟꓲ ꓕꓱ ꓡꓱ ꓡ ꓥ꓿ ꓪꓴꓸ ꓟ ꓠꓬ ꓙ ꓣꓳꓽ ꓢꓴ ꓠꓬ ꓪꓴ-ꓢ ꓐꓯ ꓘꓶ ꓔꓯ ꓘꓳ ꓣꓴ ꓐ ꓡ꓿ ꓘꓶꓽ ꓘꓹ ꓠꓲꓹ ꓘꓹ ꓢꓴ ꓥ ꓓꓻ ꓡꓳ꓾ ꓥꓪ ꓢꓷꓸˍ ꓡꓳ꓾ ꓥꓪ ꓙꓳˍ ꓡꓳ ꓐꓰ ꓓꓵꓽ ꓙꓽ ꓢꓴ ꓠꓬ ꓪꓴ-ꓢ ꓐꓯ ꓘꓶ ꓔꓯ ꓟꓴ ꓠꓲꓹ ꓙꓳ ꓢꓴ꓾ ꓢꓯꓸ ꓟ ꓠꓲꓹ ꓟ ꓙꓳ ꓢꓴ ꓠꓬ ꓪꓴ-ꓢ ꓐꓯ ꓘꓶ ꓔꓯ ꓢꓯꓼ ꓟꓬ ꓝꓸ ꓟ ꓔꓯ ꓛꓳ ꓟꓽ ꓐ ꓡ꓾ ꓬꓰ ꓟꓽ ꓐ ꓡ꓿ ꓖꓳ ꓡꓱ ꓥ ꓟꓲ ꓮ ꓡꓲ ꓬꓰ ꓟꓽ ꓥ ꓥꓪ ꓠꓽ ꓮꓸ ꓫꓵ ꓟꓽ ꓒꓵꓽ ꓢꓴ ꓥꓳ ꓐꓯˍ ꓟ ꓕꓱ ꓡꓱ ꓫꓵꓽ ꓡ ꓞꓳ ꓠꓬ ꓪꓴ-ꓢ ꓐꓯ ꓘꓶ ꓔꓯ ꓛꓳ ꓐ ꓡ꓿ ꓙ ꓣꓳꓽ ꓢꓴ ꓵ ꓢꓴ ꓠꓬ ꓬ-ꓗꓴ ꓡꓲ ꓕꓱ ꓛꓳꓼ ꓝꓲ ꓗꓪ ꓡꓳꓸ ꓠꓬ ꓕꓯ ꓪꓴ-ꓢ ꓠꓽ ꓠꓲꓹ ꓘꓽ ꓢꓴ ꓔꓯ ꓔꓳꓹ ꓢꓲ ꓠꓬꓲ ꓙ ꓣꓳꓽ ꓢꓴ ꓔꓯ ꓛꓲ ꓔꓴ ꓩ ꓥ ꓙꓳ꓿ ꓠꓬꓲꓸ ꓟꓲ ꓪꓽ ꓚꓲ ꓪꓽ ꓐ ꓡꓳ ꓘꓳꓽ ꓡꓳ ꓓꓴ ꓮꓽ ꓠꓱ ꓢꓲ ꓒꓽ ꓬꓰ-ꓢꓴ ꓦꓬꓼ ꓠꓬꓲ ꓗꓪ ꓥ ꓟꓲ ꓖꓳ ꓡꓱ ꓥꓳ꓿ ꓬꓰ-ꓢꓴ ꓔꓯ ꓮꓽ ꓘꓶꓸ ꓠ ꓠꓽ ꓢꓴ ꓟ ꓠꓬ ꓛꓲ ꓐꓬ ꓡꓯꓼ ꓐꓬ ꓢꓴ ꓓꓻ ꓡꓰ ꓢꓴ ꓬꓰ-ꓢꓴ ꓗꓸ ꓠꓯꓼ ꓖꓼ ꓔꓬ꓿ ꓖꓳ ꓗꓪ ꓢꓯꓼ ꓐꓽ ꓪꓽ ꓐꓽ ꓙꓽ ꓢꓴ ꓬꓴ-ꓓ ꓡ ꓞꓳ ꓡꓲꓽ ꓗꓪ ꓠꓬ ꓤ ꓟꓶ ꓤ ꓔꓯ ꓠꓬ ꓮꓽ ꓘꓶꓸ ꓠꓬꓲ ꓟꓽ ꓒꓵꓽ ꓥ꓿ ꓬꓲ ꓟꓲ ꓬꓲ ꓟꓲ ꓗꓪ ꓖꓶ ꓟꓽ ꓙꓳˍ ꓟ ꓤ ꓟꓶ ꓤ ꓔꓯ ꓕꓲ ꓔ ꓥ꓿ ꓪꓴꓸ ꓖꓶ ꓬꓰ-ꓢꓴ ꓗꓸ ꓠꓯꓼ ꓖꓼ ꓚꓬꓴ ꓢꓴ ꓟ ꓠꓯ ꓠ ꓐꓽ ꓕꓲ ꓖꓼ ꓢꓴ ꓤ ꓟꓶ ꓤ ꓕꓲ ꓜꓴꓻ ꓟ ꓔꓲ ꓪꓴꓸ ꓔꓯ ꓠꓬ ꓙ ꓣꓳꓽ ꓢꓴ ꓔꓯ ꓛꓵꓽ ꓔꓴˍ ꓐꓯ ꓓꓴ ꓟ ꓠꓲ ꓥꓪ ꓠꓴꓽ ꓠꓯꓼ ꓠꓬ ꓮꓽ ꓘꓶꓸ ꓢꓯꓼ ꓐꓽ ꓢꓴ ꓥꓳ ꓐꓯ ꓕꓯ ꓢꓲ ꓒꓽ ꓠꓯꓸꓼ ꓗꓪ ꓠꓬ ꓠ ꓐꓽ ꓕꓲ ꓪꓴꓸ ꓡꓰ ꓪꓴ-ꓢ ꓟꓲꓽ ꓙꓬ ꓗꓪ ꓮꓽ ꓠꓱ ꓗꓪ ꓟ ꓡ ꓞꓳˍ ꓟꓲ ꓕꓱ ꓡꓱ꓾ ꓮ ꓟꓶˍ ꓟꓲ ꓕꓱ ꓡꓱ꓾ ꓥꓪ ꓠꓽ ꓓꓻ ꓒ ꓥ꓾ ꓥꓪ ꓠꓽ ꓢꓯꓼ ꓙꓳ ꓒ ꓥ꓾ ꓥꓪ ꓠꓽ ꓙꓳ ꓒ ꓥ ꓐꓯ ꓕꓯ ꓬꓰ-ꓢꓴ ꓔꓯ ꓘꓳ ꓣꓴ ꓟꓽ ꓐ ꓡ꓿ ꓒ-ꓡꓲ-ꓢꓷ ꓐꓴ ꓢ-ꓓꓴ-ꓗꓷ ꓐꓴ ꓓꓻ ꓒ ꓢꓷꓸ ꓒ ꓕꓲ ꓜꓴꓻ ꓟ ꓙꓵꓽ ꓗ ꓒ ꓐꓴ ꓙꓵꓽ ꓗ ꓫꓬꓹ ꓒ ꓕꓲ ꓜꓴꓻ ꓟ ꓬꓰ-ꓢꓴ ꓔꓯ ꓘꓳ ꓣꓴ ꓟꓽ ꓐ ꓡ꓿ ꓮ ꓡꓲ ꓠꓬꓲ ꓪꓽ ꓠꓬ ꓟꓴ ꓠꓲꓹ ꓙꓳ ꓢꓯꓸ ꓢꓯꓸ ꓮꓽ ꓗ ꓓꓻ ꓥ ꓙꓳˍ ꓥ ꓐꓰ ꓓꓵꓽ ꓙ ꓡ ꓕꓯ ꓦ ꓡꓱ ꓟꓽ ꓐ ꓡ꓿ ꓫꓸ ꓟꓵꓽ ꓫꓸ ꓖꓲ ꓡꓲ ꓗꓪ ꓔꓬ ꓢꓴ ꓠꓽ ꓠꓲ ꓬꓲ ꓖꓳ ꓡꓱ ꓦ ꓡꓱˍ ꓟ ꓠꓬ ꓢꓻ ꓢꓰꓽ ꓡꓳ꓿ ꓖꓳ ꓡꓱ ꓥ ꓟꓲ ꓢꓻˍ ꓟ ꓟꓵꓽ ꓗꓪ ꓔꓬ ꓢꓴ ꓠꓽ ꓦ ꓡꓱ ꓓꓴ ꓟ ꓖꓶ ꓮꓽ ꓘꓶꓹ ꓬꓲꓼ ꓫꓸ ꓔ ꓐꓷ꓿ ꓮ ꓕꓯ ꓠꓬ ꓡꓳ ꓘꓳꓽ ꓗꓪ ꓟ ꓬꓲ ꓫꓵꓽ ꓐꓰ ꓔꓯ ꓘꓶꓹ ꓠꓽ ꓟ ꓐꓱ ꓶ ꓠꓬ ꓘꓳ ꓘꓳ ꓮꓽ ꓘꓳ ꓢꓲ ꓡꓳ ꓘꓳꓽ ꓗꓪ ꓙꓳˍ ꓟ ꓑꓶꓸ ꓓꓴ ꓙ ꓣꓳˍ ꓟ ꓵˍ ꓟ ꓠꓲꓹ ꓟ ꓗꓪ ꓐꓰ ꓢꓲˍ ꓡꓰ ꓪꓴ-ꓢ ꓐꓯ ꓘꓶ ꓔꓯ ꓬꓰ-ꓢꓴ ꓐꓯ ꓘꓶ ꓔꓯ ꓒꓵꓽ ꓛꓳ ꓐ ꓡ ꓥ ꓐꓯˍ ꓟ ꓬꓲ ꓟꓸ ꓟꓲ ꓥ ꓪ꓿ ꓝꓮꓲ ꓕꓲ ꓘꓶꓽ ꓪꓴ-ꓢ ꓐꓯ ꓘꓶ ꓠꓬ ꓮ ꓕꓯˍ ꓟꓲ ꓢꓯꓸ ꓔꓬ ꓟ ꓠꓹ ꓟ ꓐꓯ ꓘꓶ ꓕꓲ ꓟ ꓥ꓿ ꓢꓯꓸ ꓔꓬ ꓟ ꓐꓯ ꓘꓶ ꓐꓯˍ ꓟ ꓠꓬ 2 ꓕꓲ-ꓟꓳ-ꓕꓲ-ꓪꓴ ཐོ ꓶ 3 ꓕꓱ 16 ꓝꓲꓸ ꓗꓪ ꓕꓱ ꓡꓱ ꓐꓳ ꓔ ꓥ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶ ꓠꓹ ꓟ ꓐꓱ ꓶˍ ꓐꓰ ꓛꓬꓻ ꓟ ꓥꓳꓽ ꓟ ꓔꓯ ꓖꓳ ꓟꓳꓸ ꓖꓶ ꓠꓹ ꓟ ꓔꓱꓹ ꓡꓰ ꓝꓲ ꓠꓹ ꓟ ꓙꓵꓻ ꓫꓬꓹ ꓟ ꓗꓪ ꓜꓻ ꓓꓰꓼ ꓡꓰ ꓝꓲ ꓠꓹ ꓟ ꓐꓱ ꓶ ꓐꓳ ꓔ ꓟ ꓥ꓿ ꓪꓴ-ꓢ ꓢꓯꓼ ꓦ ꓧꓳꓽ ꓔ ꓓꓴ ꓟ ꓠꓬꓲꓽ ꓫꓵꓽ ꓙꓳ ꓥ꓿ ꓮꓸ ꓓꓯꓽ ꓐꓰ ꓲ ꓪꓽ ꓚꓰꓼˍ ꓟ ꓦꓬꓼ ꓠꓬꓲ ꓠꓯꓸꓼ ꓗꓪ ꓬꓲ ꓚꓰꓹ ꓪꓴꓸ ꓕꓳ ꓶ 2 ꓕꓱ 7 ꓝꓲꓸ ꓗꓪ ꓠꓽ ꓠꓲ ꓪꓴ-ꓢ ꓡꓰ ꓠꓻ ꓘꓴ ꓗꓪ ꓢꓯꓼ ꓦ ꓧꓳꓽ ꓖꓶˍ ꓠꓬ ꓞꓳ ꓢꓯꓸ ꓒꓬꓱꓼ ꓡꓳ꓿ ꓪꓴ-ꓢ ꓢꓯꓼ ꓧꓳꓽ ꓔ ꓞꓳ ꓤ ꓔꓯ ꓖꓳ ꓡꓱ ꓥ ꓟꓲ ꓮ ꓟꓶ ꓕꓲ ꓫꓵꓽ ꓧꓳꓽ ꓔ ꓟ ꓠꓬ ꓪꓴ-ꓢ ꓐꓯ ꓘꓶꓽ ꓔꓯ 2 ꓕꓲ-ꓟꓳ-ꓕꓲ-ꓪꓴ 3 ꓕꓱ 16 ꓝꓲꓸ ꓗꓪ ꓠꓬ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ ꓪ ꓐꓯˍ꓿ ꓪꓴꓸ ꓠꓬꓲ ꓟꓸ ꓟꓲ ꓪꓴ ꓣꓳ ꓛꓳꓽ ꓒꓯꓹ ꓞꓳ ꓤ ꓢꓯꓼ ꓟꓬ ꓝꓸ ꓟꓶ ꓢꓴ ꓛꓳꓽ ꓒꓯꓹ ꓟ ꓠꓽ ꓠꓲ ꓪꓴ-ꓢ ꓐꓯ ꓘꓶꓽ ꓕꓱ ꓟ ꓥ ꓐꓷˍ꓿ ꓪꓴ-ꓢ ꓐꓯ ꓘꓶꓽ ꓠꓯꓸꓼ ꓗꓪ ꓪꓴ-ꓢ ꓢꓯꓼ ꓧꓳꓽ ꓔ꓾ ꓞꓳ ꓤ ꓠꓯꓸꓼ ꓗꓪ ꓖꓶ ꓬꓲ ꓦ ꓙꓳ ꓠꓹ ꓟ ꓪꓴ-ꓢ ꓢꓯꓼ ꓧꓳꓽ ꓔ꓿ ꓕꓱ ꓡꓱ ꓧꓳꓽ ꓔ ꓟ ꓑꓶꓸ ꓓꓴ ꓣꓳꓽˍ ꓐꓰ ꓮ ꓕꓯꓽ ꓟꓲ ꓠꓷꓼ ꓡꓯꓽ ꓘꓳ ꓠꓹ ꓟ ꓕꓲ ꓛꓳꓼ ꓔꓬ ꓠꓹ ꓟ ꓐꓱ ꓶ ꓟ ꓠꓲ ꓪꓴ-ꓢ ꓐꓯ ꓘꓶꓽ ꓕꓱ ꓟ ꓪꓴ-ꓢ ꓐꓯ ꓘꓶꓽ ꓕꓱ ꓟ ꓣꓳ ꓠꓯꓸꓼ ꓗꓪ ꓔꓬ ꓢꓲ ꓪꓴ-ꓢ ꓐꓯ ꓘꓶꓽ ꓔꓯ ꓖꓶ ꓪꓴ-ꓢ ꓦ ꓧꓳꓽ ꓔ꓾ ꓣꓳ ꓔꓯ ꓖꓶ ꓪꓴ-ꓢ ꓦ ꓧꓳꓽ ꓔ ꓕꓲ ꓡꓰ ꓐꓰ ꓕꓱ ꓡꓱ ꓥ ꓪ꓿ ꓟ-ꓕꓲ 4 ꓕꓱ 4 ꓝꓲꓸ ꓗꓪ ꓡꓳꓸ ꓠꓬ ꓕꓯ ꓢ-ꓓꓯ ꓡꓰ ꓕꓱ ꓡꓱ ꓐꓯˍ ꓡꓳ-ꓓꓲ ꓕꓱ ꓟꓬ ꓟ ꓑꓸ ꓑꓸ ꓒꓬꓱꓼ ꓡ ꓝꓲ ꓤ ꓟꓵ ꓮꓸ ꓫꓵ ꓠꓲ 40 ꓦꓬꓼ ꓦꓲ ꓟꓶ ꓚꓪ ꓥ ꓐꓯ ꓖꓶˍ ꓕꓯ ꓬꓰ-ꓢꓴ ꓠꓲ ꓐꓯˍ ꓟ ꓠꓯ ꓕꓱ ꓡꓱ ꓐꓯˍ ꓐꓷ꓿ ꓞꓳ ꓤ ꓠꓬ ꓑ ꓑ ꓗꓪ ꓐꓰ ꓢꓯꓸ ꓔꓬ ꓡꓳ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓯ꓿ ꓠꓬꓲꓸ ꓟꓲ ꓣꓳ ꓢꓯꓸ ꓔꓬ ꓐ ꓡ ꓠꓹ ꓟ ꓠꓬ ꓪꓴ-ꓢ ꓐꓯ ꓘꓶꓽ ꓕꓱ ꓟ ꓦ ꓢꓯꓸ ꓔꓬ ꓐ ꓡ ꓠꓹ ꓟ ꓕꓱ ꓟ ꓥ ꓡꓳ꓿ ꓖꓳ ꓡꓱ ꓠꓬꓲ ꓪꓴ-ꓢ ꓐꓯ ꓘꓶꓽ ꓠꓬ ꓕꓲ ꓞꓲꓼ ꓕꓲ ꓑ ꓟ ꓢꓯꓼ ꓟꓬ ꓐꓯ ꓘꓶꓽ ꓥ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓠꓬ ꓪꓴ-ꓢ ꓕꓳ ꓶ ꓗꓪ ꓙꓳˍ꓾ ꓪꓴ-ꓢ ꓕꓳ ꓶ ꓗꓪ ꓙꓳˍ ꓟ ꓣꓳ ꓒꓵꓽ ꓛꓳ ꓬꓰ ꓙꓰˍ ꓕꓯ ꓕꓱ ꓟ ꓠꓬ ꓣꓳ ꓐꓱ ꓶ ꓥ ꓟꓲ ꓢꓯꓼ ꓟꓬ ꓒꓬꓱꓼ ꓡꓳ ꓫꓵꓽ ꓥ ꓪ꓿ ꓢꓯꓼ ꓟꓬ ꓐꓯˍ ꓟ ꓕꓱ ꓟ ꓠꓽ ꓢꓲꓽ ꓫꓬ ꓕꓳ ꓶ ꓗꓪ ꓙꓳˍ ꓟ ꓔꓯ ꓣꓳ ꓕꓲ ꓗꓪ ꓮ ꓡꓲ ꓙꓳˍ ꓠꓬ ꓮ ꓡꓲ ꓣꓳ ꓛꓳ ꓫꓱꓽ ꓙꓰˍ ꓕꓯ ꓳꓸ ꓟ ꓢꓯꓼ ꓟꓬ ꓝꓸ ꓟꓶˍ ꓐꓯˍ ꓟ ꓕꓱ ꓫꓵꓽ ꓡꓯ ꓐꓯ ꓔꓬ ꓥꓳ꓿ ꓖꓳ ꓖꓶ ꓟꓲ ꓠꓯ ꓗꓪ ꓔꓬ ꓕꓯ ꓮ ꓡꓲ ꓢꓯꓼ ꓟꓬ ꓠꓽ ꓝꓸ ꓠꓽ ꓝꓸ ꓟꓶˍ ꓥꓳ꓿ ꓖꓳ ꓖꓶ ꓕꓲ ꓦꓬꓼ ꓑꓶ ꓢꓯꓼ ꓝꓸ ꓟꓶˍ ꓡꓳ ꓟꓽ ꓥ ꓬꓲ꓿ ꓠꓬꓲꓸ ꓗꓪ ꓠꓬꓲꓸ ꓗꓪ ꓛꓲ ꓕꓲ ꓠꓬꓲ ꓟ ꓢꓲ ꓠꓲ ꓗꓹ ꓟ ꓡꓯꓼ ꓠꓴ ꓔꓯ ꓝꓸ ꓟꓶ ꓡꓰ ꓮ ꓟꓶ ꓠꓽ ꓠꓲ ꓬꓲ ꓫꓵꓹ ꓙꓲꓽ ꓗꓪ ꓠꓬ ꓝꓸ ꓠꓽ ꓝꓸ ꓟꓶ ꓔ ꓠꓯ ꓪꓴꓸ ꓡꓰ ꓖꓶ ꓠꓲ ꓕꓲ ꓗꓪ ꓠꓬꓲꓸ ꓗꓪ ꓐꓲ ꓜꓲꓼ ꓡꓰ ꓗꓪ ꓛꓲ ꓟ ꓟꓽ ꓗꓷ ꓡꓰ ꓢꓲꓽ ꓐꓯ ꓠꓴ ꓟ ꓠꓯ꓿ ꓖꓳ ꓡꓱ ꓥ ꓟꓲ ꓢꓯꓼ ꓟꓬ ꓝꓸ ꓟꓶ ꓔꓬ ꓢꓴ ꓠꓬ ꓕꓲ ꓪꓴ-ꓢ ꓐꓯ ꓘꓶꓽ ꓗꓪ ꓐꓯˍ ꓟ ꓡꓰ ꓐꓰ ꓣꓳ ꓛꓳ ꓔꓬ ꓕꓯ ꓪꓴ-ꓢ ꓐꓯ ꓘꓶꓽ ꓣꓳ ꓠꓯꓸꓼ ꓗꓪ ꓓꓵꓽ ꓡꓰꓳ ꓡꓰ ꓥ꓿ ꓣꓳ ꓢꓲꓽ ꓫꓬ ꓕꓳ ꓶ ꓗꓪ ꓛꓳ ꓠ ꓔ ꓟ ꓧꓶꓸ ꓕꓯ ꓣꓳ ꓟꓽ ꓛꓳ ꓚꓬꓹ ꓟ ꓮ ꓔꓲꓸ ꓔꓲꓸ ꓤ ꓘꓴꓽ ꓛꓱꓹ ꓚꓬꓹ ꓟ ꓬꓲ ꓢꓲ ꓒꓽ ꓟꓳꓻ ꓟꓳꓻ ꓤ ꓕꓲ ꓫꓵꓽ ꓫꓵꓽ ꓔꓯꓹ ꓬꓰ ꓠꓲꓹ ꓫꓵˍ ꓟ ꓠꓲꓹ ꓟ ꓣꓳ ꓠꓯꓸꓼ ꓗꓪ ꓙꓳˍ ꓕꓽ ꓪꓴ-ꓢ ꓐꓯ ꓘꓶꓽ ꓗꓪ ꓪꓴꓸ ꓡꓰ ꓬꓰ ꓟꓽ ꓓ ꓐꓯ ꓕꓽ ꓪꓴꓸ ꓕꓲ ꓫꓵꓽ ꓟ ꓪꓴꓸ ꓕꓲ ꓟꓸ ꓟꓲ ꓟ ꓣꓳ ꓠꓻ ꓬꓲ ꓕꓽ ꓠꓽ ꓠꓲ ꓪꓴ-ꓢ ꓐꓯ ꓘꓶꓽ ꓟ ꓪꓴꓸ ꓘꓶꓽ ꓟ ꓣꓳ ꓠꓲ ꓕꓲ ꓗꓪ ꓜꓽ ꓗꓷ ꓦ ꓓꓴ ꓟ ꓥꓳ꓿ ꓜꓽ ꓗꓷ ꓦ ꓕꓽ ꓠꓲ ꓮ ꓟꓶ ꓚꓬ ꓧꓶꓸ ꓕꓯ ꓟ ꓟꓽ ꓘꓴꓽ ꓫꓵꓽ ꓟ ꓟꓽ ꓙꓳ ꓣꓳ꓿ ꓪꓴ-ꓢ ꓐꓯ ꓘꓶꓽ ꓟ ꓗꓪ ꓙꓳ ꓪꓴꓸ ꓟ ꓫꓬꓹ ꓕꓽ ꓟꓽ ꓘꓴꓽˍ ꓟ ꓫꓱꓸ ꓤˍ ꓟ ꓠꓲꓹ ꓟ ꓢꓴ ꓔꓯ ꓓꓰꓽ ꓖꓶˍ ꓟ ꓠꓲꓹ ꓟ ꓢꓲ ꓙꓳ ꓡ ꓕꓯ ꓪꓴꓸ ꓟ ꓠꓲ ꓪꓴ-ꓢ ꓐꓯ ꓘꓶꓽ ꓟ ꓣꓳ ꓠꓯꓸꓼ ꓗꓪ ꓜꓽ ꓗꓷ ꓦ ꓓꓴ ꓟ ꓕꓲ ꓧꓪꓹ ꓧꓪ ꓠꓬ ꓣꓳ ꓮꓽ ꓘꓶꓹ ꓗꓶꓸ ꓚꓬꓹ ꓟꓽ ꓥ ꓶ ꓥ ꓪ ꓡꓰ ꓥ ꓠꓬ ꓕꓲ ꓫꓵꓽ ꓫꓵꓽ ꓗꓪ ꓪꓴꓸ ꓡꓰ ꓕꓲ ꓫꓵꓽ ꓫꓵꓽ ꓔ ꓕꓽ ꓪꓴ-ꓢ ꓐꓯ ꓘꓶꓽ ꓠꓬ ꓪꓴ-ꓢ ꓤ ꓠꓱ ꓠꓬ ꓗꓶꓸ ꓟꓽ ꓓ ꓐꓯ ꓕꓽ ꓪꓴꓸ ꓡꓰ ꓐꓯ ꓠꓬ ꓮ ꓟꓶ ꓚꓱꓸ ꓠꓬ ꓪꓴ-ꓢ ꓥꓪ ꓠꓬ ꓪꓴ-ꓢ ꓤ ꓠꓱ ꓥꓪ ꓟꓽ ꓗꓶꓸ ꓐꓯ ꓕꓽ ꓟꓽ ꓗꓶꓸ ꓔ ꓑꓳꓸ ꓠꓬ ꓪꓴ-ꓢ ꓐꓯ ꓘꓶꓽ ꓪꓴꓸ ꓕꓲ ꓘꓶꓽ ꓗꓶꓸ ꓟꓽ ꓗꓶꓸ ꓔ ꓓꓴ ꓟ ꓔꓱꓹˍ ꓟ ꓐꓯ ꓘꓶꓽ ꓟ ꓜꓽ ꓗꓷ ꓥꓳ ꓬꓲ꓿ ꓪꓴꓸ ꓕꓽ ꓠꓬ ꓪꓴꓸ ꓟ ꓠꓬ ꓢꓯꓼ ꓟꓬ ꓥ ꓫꓵ꓿ ꓪꓴ-ꓢ ꓐꓯ ꓘꓶꓽ ꓜꓽ ꓗꓷ ꓠꓬ ꓢꓯꓼ ꓟꓬ ꓕꓲ ꓡꓰ ꓔ ꓪ꓿ ꓕꓲ ꓫꓵꓽ ꓫꓵꓽ ꓗꓪ ꓥ ꓣꓳ ꓪꓴ-ꓢ ꓠꓲꓹ ꓡꓶꓽ ꓟꓽ ꓧꓳꓽˍ ꓟ ꓕꓲ ꓫꓵꓽ ꓫꓵꓽ ꓣꓳ ꓬꓰ ꓔꓬ ꓥ ꓟꓲ ꓪꓴ-ꓢ ꓐꓯ ꓘꓶꓽ ꓗꓪ ꓐꓰ ꓣꓳ ꓢꓷꓸ ꓡꓰ ꓗꓸ ꓠꓯꓸ ꓪꓴꓸ ꓡꓰ ꓒꓵꓽ ꓛꓳ ꓔꓬ ꓕꓯ ꓟ-ꓕꓲ-ꓕꓳ ꓶ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓐꓹ ꓐ ꓠꓲꓹ ꓡꓶꓽ꓾ ꓐꓹ ꓐ ꓠꓲꓹ ꓡꓶꓽ ꓠꓬ ꓢꓲꓽ ꓫꓬ ꓕꓳ ꓶ ꓕꓱ ꓕꓲ ꓑꓶ ꓗꓪ ꓓꓯꓹ ꓟ ꓪꓴ-ꓢ ꓬꓲ ꓐꓯ ꓘꓶꓽ ꓕꓱ ꓟ ꓔꓯ ꓙꓲ ꓙꓲ ꓠ ꓠꓹ ꓦ ꓢꓲ ꓠꓲꓹ ꓡꓶꓸ ꓢꓲꓽ ꓡꓶꓸ ꓛꓳ ꓬꓰˍ ꓟ ꓠꓬ ꓟꓴꓽ ꓗꓪ ꓦꓲ ꓗꓪ ꓓꓵꓽ ꓡꓰ ꓚꓱꓹ ꓥ ꓣꓳ꓿ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰˍ ꓥꓳ ꓐꓰ ꓣꓳ ꓔꓯ ꓕꓱ ꓡꓱ ꓐꓯ ꓖꓶ ꓡ꓿ ꓖꓳ ꓥ ꓪ ꓑꓶꓸ ꓓꓴ ꓪꓴ-ꓢ ꓐꓯ ꓘꓶ ꓠꓬ ꓢꓯꓼ ꓟꓬ ꓐꓯ ꓘꓶ ꓥ ꓠꓬ ꓓꓰꓽ ꓠꓲꓹ ꓗꓪ ꓫꓵ ꓓꓴ ꓥ ꓪ ꓐꓯ ꓠꓴ ꓟ ꓔꓯ ꓢꓲ ꓮ ꓕꓯ ꓠꓬ ꓟꓶ ꓬꓲ ꓟꓶ ꓕꓲ ꓘꓶꓽ ꓗꓪ ꓪꓴ-ꓢ ꓐꓯ ꓘꓶ ꓠꓬ ꓐꓯ ꓟꓴ ꓘꓶꓽ ꓓꓴ ꓕꓳ ꓶ ꓥ ꓪ ꓙꓳ꓿ ꓢ-ꓚꓬ-ꓡꓲ-ꓬ ꓕꓳ ꓶ 5 ꓕꓱ 4 ꓝꓲꓸ ꓠꓯꓸꓼ ꓗꓪ ꓡꓳꓸ ꓠꓬꓹ ꓕꓯ ꓢ-ꓚꓬ-ꓡꓲ-ꓬ 5 ꓕꓱ 4 ꓝꓲꓸ ꓗꓪ ꓠꓬ ꓐꓱ ꓚꓳ ꓔꓬ ꓟ ꓐꓳ ꓡꓳꓹ ꓡꓰ ꓐꓰ ꓔꓳ ꓫꓵꓽ ꓕꓲ ꓟ ꓐꓱ ꓚꓪ ꓢꓲ ꓠꓲ ꓫꓵꓻ ꓔꓯ ꓢꓲ ꓟ 20 ꓛꓬ꓾ ꓧꓱꓺ ꓔꓯ ꓢꓲ ꓟ 10 ꓛꓬ ꓧꓱꓸ ꓟ ꓗꓪ ꓘꓳ ꓓꓳ ꓬꓲꓹ ꓐꓵˍ ꓡꓰ ꓐꓯ ꓠꓲ ꓐꓱ ꓚꓪ ꓥ꓿ ꓢ-ꓚꓬ-ꓡꓲ-ꓬ ꓕꓳ 5 ꓕꓱ 4 ꓝꓲꓸ ꓠꓯꓸꓼ ꓗꓪ ꓕꓳ ꓶ ꓡꓲ ꓓꓽ ꓟ ꓕꓲ ꓟ ꓐꓱ ꓚꓪ ꓥ꓿ ꓖꓳ ꓟ ꓠꓬ ꓮꓸ ꓫꓵ ꓗꓹ ꓐꓯ ꓕꓯ ꓘꓴꓽ ꓒ ꓦꓲ ꓗꓪ ꓓꓲꓽ ꓡꓳ ꓓꓵꓽ ꓔꓲ ꓥ ꓕ ꓑꓳꓸ ꓔꓯ ꓧꓶꓽ ꓡꓰ ꓝꓲ ꓠꓹ ꓟ ꓪꓴ-ꓢ ꓐꓯ ꓟꓴ ꓘꓶꓽ ꓠꓹ ꓟ ꓕꓳ ꓶ ꓕꓲ ꓟ ꓥ ꓐꓷ ꓙꓳ꓿ ꓮꓽ ꓔꓳ ꓔꓳ ꓪꓵꓼ ꓙꓱꓽ ꓢꓴ ꓥ ꓡꓯꓼ ꓥ ꓡꓯꓼ ꓥ ꓡꓯꓼ ꓐꓯ ꓖꓶ ꓟꓽ ꓬꓰ ꓢꓴ꓾ ꓬꓰ ꓥꓳ ꓬꓰ ꓥꓳ ꓐꓯ ꓖꓶ ꓟꓽ ꓬꓰ ꓢꓴ꓾ ꓗꓶꓸ ꓢꓴ꓾ ꓪꓵꓼ ꓮꓽ ꓔꓳ ꓪꓵꓼ ꓙꓱꓽ ꓢꓴ꓾ ꓪꓵꓼ ꓔ ꓟ ꓔꓯ ꓟꓽ ꓛꓳ ꓢꓴ ꓕꓱ ꓟ ꓠꓬꓲꓸ ꓟꓲ ꓪꓵꓼ ꓔ ꓐꓯˍ ꓟ ꓠꓬ ꓣꓳ ꓦ ꓡꓱ ꓢꓴ ꓐꓴ ꓠꓬ ꓪꓵꓼ ꓔ ꓥ꓿ ꓗꓳ ꓓꓱ ꓔꓲꓹ ꓕꓲ ꓠꓬꓲ ꓟ ꓖꓶ ꓣꓳ ꓪꓵꓼ ꓔ ꓥꓳ꓿ ꓠꓬꓲꓸ ꓟꓲ ꓗꓪ ꓚꓳꓸ ꓠꓬ ꓥꓪ ꓠꓯ ꓬꓰ-ꓢꓴ ꓔꓯˍ ꓡꓰ ꓠ ꓠꓹ ꓥꓳ꓿ ꓪꓴ-ꓢ ꓬꓰ-ꓢꓴ ꓙꓲ-ꓢꓴ ꓠꓬ ꓪꓴ-ꓢ ꓬꓰˍ ꓐꓰ ꓥ ꓢꓲ ꓥꓪ ꓝꓴꓲ ꓐꓱ ꓶ ꓡꓯꓼ ꓐꓳ ꓔꓶꓸ ꓓꓴ ꓗꓪ ꓫꓵꓻ ꓙ ꓢꓴ ꓥꓳ꓿ ꓮ ꓟꓶ ꓠꓬ ꓥꓪ ꓢꓲ ꓒꓽ ꓠꓬ ꓬꓰˍ ꓡꓰ ꓥꓳ꓿ ꓬꓲ ꓐꓯ ꓘꓶꓽ ꓔꓯˍ ꓡꓰ ꓠ ꓠꓹ ꓥꓳ ꓐꓯ ꓕꓯꓽ ꓢꓲ ꓟꓸ ꓒ ꓐꓴ ꓠꓲ ꓗꓳ ꓓꓱ ꓔꓲꓹ ꓣꓳ ꓡ ꓥꓳ꓿ ꓳ ꓟ ꓪꓵꓼ ꓔ ꓟ ꓪꓵꓼ ꓔ ꓟ ꓔꓯ ꓟꓽ ꓛꓳ ꓢꓴ ꓦꓲ ꓗꓪ ꓬꓯꓼ ꓡ ꓙꓳ ꓕꓳ ꓶ ꓡꓲ ꓕꓱ ꓟ ꓠꓽ ꓠꓲ ꓮ ꓕꓯ ꓠꓬ ꓐꓯ ꓞꓷꓹ ꓔ ꓟ ꓬꓲ ꓫꓵꓹ ꓙꓬ ꓥꓪ ꓠꓴ ꓦ ꓡꓱˍ ꓥꓳ꓿ ꓠꓬꓲꓸ ꓟꓲ ꓗꓪ ꓚꓳꓸ ꓠꓬ ꓠꓲꓹ ꓟ ꓡꓶꓸˍ ꓥꓳ ꓐꓯ ꓞꓷꓹ ꓔ ꓟ ꓕꓱ ꓟ ꓔꓯ ꓬꓲ ꓜꓲ ꓛꓳ ꓠ ꓔ꓿ ꓠꓬꓲꓽ ꓟ ꓡ ꓞꓳ ꓡꓯꓼ ꓒꓯꓹ ꓝꓸ ꓔ ꓕꓯ ꓥ ꓟꓲ ꓬꓲ ꓖꓳ ꓡꓱ ꓪꓵꓼ ꓔ ꓓꓴ ꓟ ꓥꓳ꓿ ꓮ ꓡꓲ ꓗꓷ ꓡꓰ ꓥ ꓟꓲ ꓫꓵꓻ ꓕꓲ ꓠꓬꓲ ꓗꓪ ꓛꓲ ꓠꓴ ꓔꓯ ꓥꓪ ꓣꓱꓽ ꓙ ꓡꓯꓽ ꓘꓳˍ ꓥꓳ ꓐꓯ ꓓꓴ ꓟ ꓪꓵꓼ ꓞꓷꓹ ꓔ ꓟ ꓫꓵꓻ ꓘꓶꓽ ꓡꓰ ꓗꓪ ꓛꓲ ꓥꓳ ꓟ ꓠꓬ ꓟꓲ ꓪꓵꓼ ꓔ ꓟ ꓐꓯ ꓘꓶꓽ ꓕꓲ ꓟ ꓓꓰ ꓥ꓿ ꓕꓱ ꓡꓰ ꓗꓹ ꓟ ꓑꓶꓸ ꓓꓴ ꓪꓴ-ꓢ ꓕꓳ ꓶ ꓠꓬ ꓕꓳ ꓶ ꓡꓲ ꓠꓬꓲꓽ ꓞꓲ ꓚꓬꓹ ꓫꓵˍ ꓟ ꓞꓲ ꓚꓬꓹ ꓦꓲˍ ꓟ ꓠꓬ ꓐꓯ ꓟꓴ ꓘꓶꓽ ꓓꓴ ꓕꓳ ꓶ ꓥ ꓐꓷ ꓐꓰ ꓢꓷꓹ ꓪ ꓓꓻ ꓥ꓿ ꓟꓳꓸ ꓖꓶ ꓓꓴ ꓕꓳ ꓶ 20 ꓕꓱ 12 ꓝꓲꓸ ꓗꓪ ꓵ ꓓꓴ ꓬꓰ ꓡꓯ꓿ 11 ꓝꓲꓸ ꓗꓪ ꓚꓳꓸ ꓥ ꓠꓬ ꓮ ꓔꓯ ꓕꓲ ꓕꓳ ꓵ ꓩꓴ ꓡ ꓠꓲ ꓥ꓿ ꓟꓳꓸ ꓖꓶ ꓓꓴ ꓕꓳ ꓶ 20 ꓕꓱ 11 ꓝꓲꓸ꓾ ꓖꓳ ꓗꓸ ꓠꓯꓸ ꓒꓴ ꓛꓬ ꓟ ꓙꓵꓽ ꓠꓬꓲꓸ ꓕꓲ ꓓꓽ ꓟ ꓐꓰ ꓙꓵꓽ ꓠꓬꓲꓸ ꓕꓲ ꓕꓯꓽ ꓢꓲ ꓗꓪ ꓠꓬꓲꓸ ꓠꓸ ꓢꓴ ꓔꓯ ꓥꓪ ꓟꓳꓻˍ ꓡꓳ꓿ ꓟꓴꓽ ꓗꓪ ꓟꓲ ꓠꓯ ꓠꓬ ꓬꓲ ꓒꓬꓱꓽ ꓕꓯ ꓗꓪ ꓛꓰꓹ ꓙꓰ ꓢꓲ ꓧꓪ ꓟꓽ ꓟꓳꓻ ꓧꓪ ꓟꓳꓻ ꓟꓽ ꓓ ꓗꓷ ꓡꓰꓳ꓿ ꓫꓵꓻ ꓢꓴ ꓪꓴꓽ ꓪꓴꓽ ꓣꓳ ꓣꓳ ꓠꓬ ꓙꓵꓽ ꓠꓬꓲꓸ ꓕꓲ ꓟꓲꓽ ꓙꓬ ꓗꓪ ꓦꓰꓼ ꓞꓹ ꓟ ꓥꓪ ꓟꓳꓻˍ ꓢꓰꓽ ꓡꓳ꓿ ꓖꓳ ꓡꓱ ꓢꓲ ꓕꓳ ꓶ ꓡꓲ ꓮꓽ ꓟꓬꓹ ꓡꓰ ꓒꓬꓱ ꓔ ꓡꓳ꓿ ꓕꓳ ꓶ ꓬꓲ ꓔꓱꓹ ꓬꓲ ꓕꓲ ꓡꓰ ꓔꓯˍ ꓟꓲ ꓒꓬꓱ ꓗꓸ ꓡꓳ꓿ ꓖꓳ ꓟ ꓠꓬ ꓢꓯꓼ ꓟꓬ ꓕꓳ ꓶ ꓥ ꓡꓳ꓿ ꓫꓵꓻ ꓢꓴ ꓔꓯ ꓠꓬ ꓬꓲ ꓪꓽ ꓟꓬꓱꓽ ꓔꓯ ꓛꓳ ꓢꓲ ꓕꓳ ꓶ ꓗꓪ ꓐꓳ ꓔ ꓟ ꓡꓰ ꓐꓰ ꓐꓯ ꓟꓴ ꓘꓶꓽˍ ꓡꓳ꓿ ꓬꓲ ꓡꓴꓽ ꓐꓱˍ ꓟꓲ ꓬꓲ ꓠꓯꓸꓼ ꓗꓪ ꓔꓲꓹ ꓫꓵ ꓗꓷ ꓟ ꓡꓽ ꓞꓳ ꓡꓯꓼ ꓙꓱ ꓩꓴ ꓡ ꓡꓳ꓿ ꓫꓵꓻˍ ꓟ ꓟꓸ ꓟꓲ ꓟꓵꓽˍ ꓟꓲ ꓬꓲ ꓠꓯꓸꓼ ꓗꓪ ꓫꓵꓻ ꓗꓷ ꓟ ꓡꓽ ꓞꓳ ꓡꓯꓼ ꓙꓱ ꓩꓴ ꓡ ꓡꓳ꓿ ꓬꓲ ꓪꓽ ꓕꓲ ꓣꓳ ꓡꓰ ꓕꓲ ꓣꓳ ꓔꓯ ꓠꓬ ꓬꓲ ꓪꓽ ꓬꓰ ꓗꓷ ꓟ ꓟꓲꓽ ꓔꓯ ꓛꓳ ꓢꓲ ꓐꓯ ꓟꓴ ꓘꓶꓽˍ ꓡꓳ꓿ ꓖꓳ ꓕꓯ ꓫꓵꓻˍ ꓟ ꓐꓰ ꓟꓸ ꓟꓲ ꓟꓵꓽ ꓔꓯˍ ꓟꓲ ꓮꓸ ꓔꓳꓸ ꓬꓰ ꓡꓴꓽ ꓐꓱ ꓗꓪ ꓡꓳ ꓧꓳꓽ ꓗꓷˍ ꓡꓳ꓿ ꓮꓸ ꓔꓳꓸ ꓬꓰ ꓡꓴꓽ ꓐꓱ ꓗꓪ ꓡꓳ ꓧꓳꓽ ꓗꓷˍ ꓟ ꓠꓬ ꓠꓬꓲꓽ ꓧꓪꓹ ꓕꓲ ꓧꓪꓹ ꓫꓵꓻˍ ꓟ ꓥ ꓡꓳ꓿ ꓠꓬꓲꓽ ꓧꓪꓹ ꓕꓲ ꓧꓪꓹ ꓫꓵꓻˍ ꓟ ꓐꓯˍ ꓟ ꓠꓬ ꓣꓳꓽ ꓡꓲ ꓢꓴ ꓥꓳꓽ ꓗꓪ ꓐꓯˍ ꓥꓳ ꓐꓯ ꓠꓬ ꓮꓸ ꓔꓯ ꓐꓯ ꓟꓽ ꓬꓯꓼ꓿ ꓫꓵꓻˍ ꓟ ꓐꓯˍ ꓟ ꓠꓬ ꓗꓽ ꓗꓽ ꓪ ꓫꓵꓻ ꓖꓴ ꓡꓰ ꓟ ꓔꓯ ꓐꓯ ꓔꓬ ꓚꓽ ꓚꓽ ꓐꓯˍ ꓥꓳ ꓐꓯ ꓠꓬ ꓮꓸ ꓔꓳꓸ ꓛꓬ ꓟꓵꓽ ꓗꓪ ꓫꓵꓻˍ ꓟ ꓠꓬ ꓫꓵꓻˍ ꓟ ꓟꓽ ꓥ꓿ ꓫꓸ ꓙꓵˍ ꓟ ꓠꓽ ꓬꓲ ꓠꓬꓲ ꓟꓽ ꓙꓳˍ ꓟ ꓫꓸ ꓙꓵˍ ꓟ ꓔꓯ ꓐꓯ ꓔꓬ ꓫꓵꓽ ꓥ ꓪ꓿ ꓮꓽ ꓠꓱ ꓮꓸ ꓓꓯꓽ ꓗꓪ ꓐꓰ ꓫꓵꓻ ꓘꓶꓽ ꓡꓰ ꓢꓴ ꓗꓷ ꓬꓲꓼ ꓐꓴ ꓚꓳ ꓑꓳ ꓕꓲ ꓚ ꓕꓲ ꓚ ꓬꓲ ꓞꓲ ꓤ ꓡꓯꓹ ꓤ ꓐꓴ ꓟꓲ ꓠꓯ ꓕꓱ ꓟ ꓠꓯꓸꓼ ꓗꓪ ꓕꓱ ꓡꓱ ꓫꓵꓻ ꓗꓷ ꓟ ꓡ ꓞꓳ ꓠꓬ ꓢ ꓖꓪ ꓐꓯ ꓟꓴ ꓘꓶꓽˍ ꓟ ꓦꓬꓼ ꓠꓬꓲ ꓗꓪ ꓠꓬ ꓬꓳ-ꓦ ꯊꓳ ꓶ 5 ꓕꓱ 29 ꓝꓲꓸ ꓗꓪ ꓥ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓟ ꓢꓯꓸ ꓬꓲꓼ ꓡ ꓥꓳ ꓐꓯ ꓕꓲ ꓠꓬꓲ ꓟ ꓙꓲ-ꓢꓴ ꓐꓯ ꓟꓴ ꓕꓲ ꓒꓴ ꓛꓬ ꓟ ꓙꓵꓽ ꓠꓬꓲꓸ ꓕꓲ ꓗꓪ ꓮꓽ ꓙꓵ ꓖꓳ ꓗꓪ ꓦꓰꓼ ꓡ ꓢꓲ ꓠꓲ ꓕꓲ ꓣꓳ ꓡꓰ ꓕꓲ ꓣꓳ ꓕꓳ ꓶ ꓡꓲ ꓔꓯ ꓥ ꓢꓲ ꓕꓳ ꓶ ꓔꓯ ꓥ ꓢꓲ ꓠꓲ ꓠꓴ ꓮ ꓡꓲ ꓕꓲ ꓠꓬꓲ ꓟ ꓡꓰ ꓬꓰ ꓐꓷ ꓥ ꓐꓯˍ ꓟ ꓬꓲ ꓖꓳ ꓡꓱ ꓖ ꓡ ꓒ ꓠꓲ ꓫꓬꓹ ꓟ ꓗꓪ ꓩꓯꓸ-ꓢꓲ-ꓐꓴ ꓗꓪ ꓓꓳꓸ ꓟ ꓗꓪ ꓖꓳ ꓡꓱ ꓥꓳ ꓥ꓿ ꓞꓳ ꓤ ꓕꓲ ꓣꓳ ꓟ ꓬꓲ ꓜꓶ ꓟ ꓡꓰ ꓖꓪ ꓙꓱꓽ ꓕꓲ ꓧꓪꓸ ꓧꓪ ꓟꓳꓻ ꓡ ꓥ ꓕꓱ ꓡꓱ ꓫꓬꓹ ꓕꓽ ꓛꓬꓼ ꓟꓬ ꓟꓴꓽ ꓗꓪ ꓐꓯ ꓟꓴ ꓘꓶꓽ ꓓꓴ ꓟ ꓠꓯ ꓪꓴꓸ ꓡꓰ ꓬꓰ ꓦꓳ ꓡꓰ ꓗꓷ꓿ ꓮ ꓕꓽ ꓣꓳ ꓕꓽ ꓚꓵ ꓩꓴ ꓡ ꓐꓯ ꓣꓳ ꓕꓲ ꓜꓶ ꓗꓪ ꓮ ꓡꓲ ꓬꓰ ꓔ ꓠꓴ ꓟꓳꓻ ꓐꓲ ꓟ ꓓꓳ ꓗꓽ ꓡ ꓦ ꓐꓯ ꓐꓯ ꓟ ꓗꓪ ꓪꓴꓸ ꓡꓰ ꓛꓬꓼ ꓟꓬ ꓖꓰ ꓢꓴ ꓟ ꓙꓳ ꓔ ꓔ ꓝꓲ ꓝꓲ ꓟꓴꓽ ꓗꓪ ꓖꓰ ꓢꓴ ꓟ ꓪꓴꓸ ꓡꓰ ꓬꓰ ꓦ ꓗꓪ ꓡꓰ ꓔꓲ ꓠꓯ ꓠꓬꓲꓸ ꓟꓲ ꓣꓳ ꓥ ꓟꓲ ꓦꓵꓻ ꓡ ꓕꓲ ꓠꓬꓲ ꓗꓪ ꓐꓰ ꓗꓳꓸ ꓐꓳ ꓢꓯꓼ ꓟꓬ ꓞꓷꓹ ꓗꓪ ꓛꓲ ꓠꓬ ꓪꓴ-ꓢ ꓡꓰ ꓬꓲ ꓑꓲ ꓓꓰ ꓪꓴ ꓟ ꓕꓱ ꓡꓱ ꓔꓲ ꓓꓶꓽ ꓦ ꓢꓲ ꓠꓲ ꓮ ꓡꓲ ꓕꓲ ꓠꓬꓲ ꓟ ꓗꓪ ꓮ ꓡꓲ ꓬꓰ ꓡ ꓮ ꓡꓲ ꓬꓰ ꓡ ꓐꓯ ꓠꓴ ꓟ ꓠꓬ ꓬꓲ ꓖꓳ ꓡꓱ ꓢꓪꓸ ꓖꓶ ꓔ꓿ ꓢ ꓖꓪ ꓣꓳ ꓠꓬꓲ ꓛꓲ ꓕꓲ ꓠꓬꓲ ꓟ ꓠꓬ ꓪꓴꓸ ꓟꓽ ꓙꓵ ꓒꓬꓱ ꓩꓴ ꓡ ꓢꓲ ꓠꓲ ꓢꓸ ꓬꓲꓼ ꓓꓴ ꓟꓽ ꓙꓳ ꓐꓯ ꓓꓴ ꓟꓽ ꓙꓳ꓿ ꓪꓴꓸ ꓡꓰ ꓖꓶ ꓪꓴ-ꓢ ꓟꓲꓽ ꓙꓬ ꓗꓪ ꓝꓴꓲ ꓬꓲ ꓗꓷ ꓥꓳ ꓐꓯ ꓠꓬ ꓐꓲ ꓓꓰ ꓪꓴꓸ ꓕꓲ ꓕꓳ ꓟ ꓓꓶ ꓩꓴ ꓔ ꓩꓴ ꓞꓰꓻ ꓩꓴ ꓪꓴꓸ ꓡꓰ ꓬꓰ ꓩꓴ ꓡ꓿ ꓗꓸ ꓠꓯꓸ ꓐꓯ ꓟꓽ ꓬꓲ ꓦ ꓢꓲꓽ ꓟ ꓟꓯꓼ ꓠꓬ ꓪꓴꓸ ꓗꓪ ꓡꓰ ꓠꓷꓼ ꓓꓳ꓿ ꓪꓴꓸ ꓗꓷ ꓕꓽ ꓠꓲ ꓪꓴ-ꓢ ꓟꓲꓽ ꓙꓬ ꓗꓪ ꓙꓵꓽ ꓠꓬꓲꓸ ꓕꓲ ꓟꓲꓽ ꓙꓬ ꓗꓪ ꓮ ꓡꓲ ꓟ ꓡꓰ ꓬꓰ ꓟꓽ ꓠ ꓪ ꓫꓵꓽ꓿ ꓪꓴꓸ ꓗꓪ ꓠꓬ ꓣꓳ ꓙꓰ ꓠꓲꓹ ꓟꓽ ꓫꓵꓸ ꓡꓰ ꓙꓰ ꓠ ꓔ ꓬꓲ ꓓꓻ ꓬꓲ ꓧꓳ ꓡ ꓠꓲ ꓚꓵꓹ ꓠꓶꓽ ꓟ ꓡꓰ ꓐꓰ ꓪꓴ-ꓢ ꓟꓲꓽ ꓙꓬ ꓗꓪ ꓕꓱ ꓡꓱ ꓚꓵꓹ ꓠꓶꓽ ꓖꓰ ꓡ ꓢꓲ ꓛꓬꓼ ꓟꓬ ꓖꓰ ꓠꓲꓹ ꓟꓽ ꓫꓵ ꓟꓲ ꓓꓻ ꓬꓲ ꓖꓳ ꓡꓱ ꓚꓵꓹ ꓗꓽ ꓖꓰ ꓡ ꓪꓴꓸ ꓡꓰ ꓖꓰ ꓡ ꓓꓴ ꓟ ꓥ ꓪ꓿ ꓖꓳ ꓡꓱ ꓗꓹ ꓟ ꓑꓶꓸ ꓓꓴ ꓪꓴ-ꓢ ꓐꓯ ꓘꓶ ꓠꓬ ꓢꓯꓼ ꓟꓬ ꓐꓯ ꓘꓶ ꓟꓲ ꓥ ꓡꓳ꓿ ꓐꓯ ꓟꓴ ꓘꓶ ꓠꓹ ꓟ ꓕꓳ ꓶ ꓟꓲ ꓥ ꓡꓳ꓿ ꓡꓴꓽ ꓘꓹ ꓕꓳ ꓶ 3 ꓕꓱ 9 ꓝꓲꓸ ꓗꓪ ꓡꓳꓸ ꓠꓬ ꓕꓯ ꓗꓳ ꓓꓱ ꓔꓲꓹ ꓖꓶ ꓢꓴ ꓬꓳ-ꓦ ꓡꓰ ꓐꓯ ꓕꓯ ꓥ꓾ ꓒ-ꓡꓲ-ꓢꓷ ꓐꓴ ꓔꓯ ꓐꓯ ꓖꓶ ꓫꓵꓽ ꓓꓳꓽ ꓩꓴ ꓬꓲ ꓤ ꓐꓴ ꓠꓴ ꓪꓽ ꓕꓲ ꓣꓳ ꓟ ꓢꓲꓹ ꓜꓲ ꓟ ꓬꓲ ꓢꓶꓽ ꓟꓽ ꓓꓵꓽ ꓟ ꓢꓲꓹ ꓜꓲ ꓔꓯ ꓘꓶꓹ ꓠꓹ ꓟ ꓮꓸ ꓞꓳ ꓠꓬ ꓮ ꓟꓶ ꓡꓰ ꓢꓲꓹ ꓜꓲ ꓬꓲ ꓚꓰ ꓗꓪ ꓟꓳꓸ ꓞꓹ ꓥ꓿ ꓖꓳ ꓡꓱ ꓠꓬꓲ ꓠꓲꓹ ꓞ ꓬꓰ ꓗꓪ ꓛꓲ ꓐꓯ ꓓꓴ ꓟ ꓗꓳ ꓓꓱ ꓔꓲꓹ ꓖꓶ ꓢꓴ ꓬꓳ-ꓦ ꓠꓲ ꓖꓶ ꓕꓱ ꓡꓱ ꓐꓯ ꓚꓽ ꓚꓽ ꓐꓯ ꓕꓯ ꓠꓽ ꓠꓲ ꓮꓸ ꓞꓳ ꓟ ꓠꓽ ꓠꓲ ꓕꓲ ꓕꓲ ꓟ ꓟ ꓥꓳ꓿ ꓪꓴ-ꓢ ꓐꓯ ꓘꓶ ꓕꓱ ꓟ ꓥꓳ꓿ ꓣꓳ ꓔꓯ ꓐꓯ ꓟꓴ ꓘꓶ ꓠꓹ ꓟ ꓮꓸ ꓞꓳ ꓕꓱ ꓟ ꓕꓱ ꓟ ꓠꓬ ꓢꓯꓼ ꓟꓬ ꓕꓳ ꓶ ꓥꓳ꓿ ꓐꓯ ꓟꓴ ꓘꓶꓽ ꓕꓳ ꓶ ꓖꓶ ꓥꓳ꓿ ꓕꓱ ꓗꓪ ꓙꓳˍ ꓟ ꓟꓽ ꓙꓳˍ ꓟ ꓔꓯ ꓣꓳ ꓟꓽ ꓬꓰˍ ꓥꓳ ꓐꓯ ꓠꓬ ꓕꓱ ꓗꓪ ꓙꓳˍ ꓟ ꓡꓰ ꓣꓳ ꓔꓯ ꓐꓯ ꓟꓴ ꓘꓶꓽ ꓡ꓿ ꓮꓸ ꓞꓳ ꓠꓬ ꓮ ꓟꓶ ꓡꓰ ꓢꓲꓹ ꓜꓲ ꓢꓲꓹ ꓜꓲ ꓠꓬ ꓞꓳ ꓤ ꓕꓲ ꓣꓳ ꓡꓰ ꓕꓲ ꓣꓳ ꓪꓴꓸ ꓠꓬꓲ ꓬꓲ ꓚꓰ ꓔꓲ ꓗꓪ ꓟꓳꓸ ꓓ ꓐꓯ ꓟ ꓠꓬ ꓮ ꓟꓶ ꓟꓲ ꓠꓯ ꓕꓱ ꓟ ꓠꓯꓸꓼ ꓗꓪ ꓠꓬ ꓢꓲꓽ ꓫꓬ ꓕꓳ ꓶ ꓥꓳꓽ ꓫꓵꓽ ꓥꓳꓽ ꓙꓲꓽ ꓟ ꓠꓯ ꓐꓯ ꓡꓰ ꓐꓯ ꓟꓽ ꓓ ꓐꓯ ꓖꓴ ꓟꓽ ꓓ꓿ ꓪꓴ-ꓢ ꓐꓯ ꓘꓶꓽ ꓮꓸ ꓞꓳ ꓟ ꓠꓽ ꓠꓲ ꓮ ꓗꓪ ꓛꓲ ꓛꓲ ꓐꓲ ꓡꓰ ꓖꓴ ꓕꓲ ꓦꓲ ꓦꓲ ꓗꓪ ꓡꓰ ꓠꓬ ꓠꓬꓲ ꓑꓶ ꓛꓲ ꓙꓳˍ ꓡꓰ ꓟꓽ ꓢꓲ ꓢꓲꓽ ꓫꓬ ꓕꓳ ꓐꓯ ꓫꓵ ꓟ ꓕꓯ ꓪ ꓣꓳ ꓪꓽ ꓘꓴ ꓠꓬ ꓕꓲ ꓕꓲ ꓐꓱ ꓘꓶꓽ ꓟ ꓗꓪ ꓗꓹ ꓐꓯ ꓮ ꓠꓬꓲ ꓔꓴ ꓑꓶ ꓛꓲ ꓙꓳˍ ꓡꓰ ꓟꓽ ꓢꓲ ꓪꓴ-ꓢ ꓐꓯ ꓘꓶꓽ ꓮꓸ ꓞꓳ ꓕꓱ ꓟ ꓠꓽ ꓠꓲ ꓕꓲ ꓔ ꓪ꓿ ꓮ ꓕꓯ ꓕꓱ ꓟ ꓔꓯ ꓛꓳ ꓢꓴ ꓛꓳˍ ꓥꓳ ꓐꓯ ꓠꓬ ꓢꓯꓼ ꓟꓬ ꓝꓸ ꓟꓶ ꓓꓴ ꓕꓱ ꓟ ꓔꓯ ꓟꓽ ꓪꓽˍ ꓟ ꓣꓳ ꓬꓰ ꓔꓬ ꓥꓳ꓾ ꓟꓽ ꓪꓽˍ ꓟ ꓬꓰ ꓔꓬ ꓥꓳ ꓐꓯ ꓠꓬ ꓪꓴꓸ ꓟ ꓠꓲ ꓐꓯ ꓟꓴ ꓘꓶꓽ ꓡ ꓓꓴ ꓟ ꓕꓱ ꓗꓪ ꓥ ꓐꓷ꓿ ꓖꓳ ꓡꓱ ꓠꓬꓲ ꓪꓴ-ꓢ ꓐꓯ ꓘꓶꓽ ꓕꓱ ꓟ ꓠꓽ ꓠꓲ ꓦ ꓠ ꓓꓻ ꓡꓰ ꓓꓴ ꓪꓴ-ꓢ ꓐꓯ ꓘꓶꓽ ꓠꓬ ꓛꓵˍ ꓡꓳ ꓘꓳˍ ꓡꓳ꓿ ꓦꓰꓼ ꓟ ꓠꓯꓸꓼ ꓗꓪ ꓘꓳˍ ꓡꓳ ꓐꓯˍ ꓟ ꓠꓬ ꓣꓳ ꓛꓳ ꓙꓰ ꓬꓰ ꓙꓰ ꓠ ꓔ ꓓꓴ ꓟ ꓔꓯˍ ꓟꓲ ꓖꓴ ꓔꓬ ꓓꓴ ꓟ ꓥ ꓪ꓿ ꓖꓳ ꓟ ꓠꓬ ꓦ ꓠ ꓓꓻ ꓡꓰ ꓓꓴ ꓦ ꓗꓪ ꓟꓬ ꓢꓶꓽ ꓠꓬꓲ ꓟꓳꓻ ꓡ ꓓꓴ ꓪꓴ-ꓢ ꓐꓯ ꓘꓶꓽ ꓟꓽ ꓢꓷꓸ ꓕꓽ ꓠꓽ ꓮꓸ ꓫꓵ ꓡꓰ ꓓꓵꓽ ꓙ ꓟꓽ ꓗꓴꓸ꓿ ꓠꓬ ꓪꓽ ꓚꓲ ꓪꓽ ꓐꓽ ꓗꓪ ꓟꓽ ꓦ ꓡꓱ ꓢꓴ ꓕꓲ ꓣꓳ ꓔꓯ ꓠ ꓠꓬꓲ ꓕꓽ ꓠꓽ ꓮꓸ ꓫꓵ ꓡꓰ ꓐꓯ ꓟꓽ ꓘꓴ꓿ ꓖꓳ ꓡꓱ ꓥ ꓟꓲ ꓟꓴꓽ ꓗꓪ ꓮ ꓡꓲ ꓕꓲ ꓠꓬꓲ ꓟ ꓚꓰꓼ꓾ ꓕꓲ ꓠꓬꓲ ꓮꓸ ꓫꓵ ꓚꓰꓼ꓾ ꓠꓬꓲꓽ ꓠꓬꓲ ꓮꓸ ꓫꓵ ꓚꓰꓼ꓾ ꓪꓴ-ꓢ ꓔꓯ ꓙꓳ ꓒꓵꓽ ꓢꓴ ꓠꓽ꓾ ꓪꓴ-ꓢ ꓕꓳ ꓶ ꓵ ꓢꓴ ꓠꓽ ꓮꓽ ꓙꓵ ꓢꓷ꓿ ꓟꓲ ꓠꓯ ꓕꓲ ꓪꓴꓽ ꓔꓯ ꓮ ꓠꓬꓲ ꓠꓬꓲ ꓤ ꓪꓴ-ꓢ ꓡꓰ ꓚꓰꓼ ꓓꓳ꓾ ꓫꓵꓽ ꓠꓬꓲ ꓕꓲ ꓠꓬꓲ ꓗꓪ ꓪꓴ-ꓢ ꓮ ꓡꓲ ꓶꓼ ꓥꓳꓽ ꓙꓱꓽ ꓖꓶ ꓮꓽ ꓙꓵ ꓒ ꓫꓬꓼ ꓢꓷ꓿ ꓢ ꓖꓪ ꓟꓳꓸ ꓖꓶ ꓓꓴ ꓕꓳ ꓶ ꓗꓪ ꓠꓬ ꓡꓳꓹ ꓬꓰ ꓟ ꓦꓬꓼ ꓠꓬꓲ ꓗꓪ ꓪꓴ-ꓢ ꓐꓯ ꓟꓴ ꓕꓲ ꓟꓲꓽ ꓙꓬ ꓗꓪ ꓫꓵꓻ ꓢꓴ ꓪꓴꓽ ꓪꓴꓽ ꓣꓳ ꓣꓳ ꓢꓯꓸ ꓡ ꓟ ꓪꓴ-ꓢ ꓕꓳ ꓶ ꓗꓪ ꓬꓲ ꓖꓳ ꓡꓱ ꓢꓯꓸ ꓡ ꓢꓲ ꓡꓰ ꓬꓲ ꓛꓬꓼ ꓟꓵˍ ꓗꓪ ꓙꓳ꓾ ꓟꓴꓽ ꓗꓪ ꓗꓪ ꓙꓳ ꓒ ꓫꓬꓼ ꓢꓷ꓿ ꓕꓱ ꓟ ꓠꓬ ꓪꓴ-ꓢ ꓔꓯ ꓦ ꓡꓱ ꓢꓴ ꓪꓴ-ꓢ ꓤ ꓠꓱ ꓕꓲ ꓢꓷꓸ ꓓ꓿ ꓖꓳ ꓡꓱ ꓥ ꓟꓲ ꓪꓴ-ꓢ ꓔꓯ ꓟꓽ ꓢꓷꓸ ꓢꓴ ꓠꓽ ꓦ ꓗꓪ ꓠꓬꓲ ꓛꓱꓼ ꓢꓷꓸ ꓪ ꓟꓽ ꓓ꓿ ꓖꓳ ꓡꓱ ꓥ ꓟ ꓑꓶꓸ ꓓꓴ ꓣꓳ ꓥ ꓟꓲ ꓕꓲ ꓠꓬꓲ ꓕꓲ ꓠꓬꓲ ꓬꓲ ꓙꓲꓻ ꓙꓳˍ ꓕ ꓑꓳꓸ ꓠꓽ ꓠꓲ ꓟꓽ ꓦ ꓡꓱ ꓢꓴ ꓐꓱ ꓶ ꓥ ꓟꓲ ꓓꓵꓽ ꓙ ꓛꓲ ꓡ ꓕ ꓑꓳꓸ ꓖꓶ ꓣꓳ ꓟꓸ ꓟꓸ ꓪꓴꓽ ꓘꓴ ꓥꓪ ꓖꓶ ꓟꓸ ꓪꓴꓽ ꓘꓴ꓿ ꓖꓳ ꓡꓱ ꓥ ꓟꓲ ꓪꓽ ꓘꓴ ꓙ ꓤ ꓓꓴ ꓟ ꓔꓲ ꓠꓽ ꓠꓲ ꓖꓶ ꓪꓴ-ꓢ ꓪꓽ ꓠꓴ ꓪꓽ ꓔꓯ ꓬꓲ ꓪꓽ ꓔꓯ ꓖꓶ ꓠꓲ ꓬꓲ ꓚꓱꓹ ꓤ ꓕꓲ ꓟ ꓔꓲ ꓫꓬꓹ ꓖꓶ ꓢꓲ ꓠꓲ ꓦ ꓡꓱ ꓡ ꓠꓹ ꓟ ꓬꓲ ꓑꓶꓸ ꓟ ꓪꓴ-ꓢ ꓠꓴ ꓠꓲ ꓙꓽ ꓖꓶ ꓙ ꓐꓯ ꓠꓴ ꓟ ꓠꓲ ꓣꓳ ꓑ ꓕꓲ ꓗꓪ ꓟꓽ ꓦ ꓡꓱ ꓢꓴ ꓔꓯ ꓥ ꓟꓲ ꓢꓯꓼ ꓟꓬ ꓒꓲꓼ ꓬꓰ ꓔꓬ ꓢꓴ ꓐꓴ ꓔꓯ ꓥ ꓟꓲ ꓕꓱ ꓡꓱ ꓞꓳ ꓟꓳꓽ ꓟ ꓕꓱ ꓪꓴꓸ ꓡꓰ ꓫꓵꓽ ꓡ ꓫꓸ ꓫꓵꓽ ꓡ ꓦ ꓓꓽ ꓢꓴ ꓕꓱ ꓡꓱ ꓪꓴꓸ ꓡꓰ ꓓꓵꓽ ꓙ ꓪꓴꓸ ꓓꓴ ꓔꓯ ꓟꓳꓻ ꓕꓽ ꓮ ꓣꓳ ꓬꓲ ꓪꓽ ꓬꓰ-ꓢꓴ ꓔꓯ ꓖꓶ ꓙꓲ ꓟꓽ ꓗꓴꓸ ꓫꓵꓻ ꓐꓯ ꓠꓽ ꓔꓳ ꓔꓳ ꓔꓲ ꓞꓳ ꓣꓳ ꓖꓴ ꓐꓯ ꓓꓴ ꓟ ꓣꓳ ꓪꓴꓸ ꓡꓰ ꓓꓵꓽ ꓙ ꓡꓰ ꓥ꓿ ꓪꓴꓸ ꓡꓰ ꓓꓵꓽ ꓙ ꓗꓴꓸ ꓪꓴꓸ ꓔꓯ ꓣꓳ ꓮ ꓡꓲ ꓬꓰ ꓟꓽ ꓗꓴꓸ ꓕꓽ ꓠꓬꓲ ꓬꓰ ꓟꓽ ꓗꓴꓸ ꓖꓶ ꓪꓽ ꓤ ꓕꓲ ꓘꓶꓽ ꓔꓲ ꓠꓲ ꓪꓴꓸ ꓡꓰ ꓡꓯꓼ ꓫꓵ ꓪꓴꓸ ꓡꓰ ꓟꓽ ꓦ ꓡꓱ ꓢꓴ ꓐꓱ ꓶ ꓪꓽ ꓘꓴ ꓙ꓿ ꓮ ꓡꓲ ꓐꓯ ꓠꓬ ꓬꓲ ꓪꓽ ꓥ ꓟꓲ ꓢꓷꓸ ꓡꓰ ꓕꓯ ꓠꓬ ꓮ ꓡꓲ ꓥ ꓟꓲ ꓢꓯꓼ ꓟꓬ ꓔꓯ ꓟꓽ ꓠꓵ ꓢꓴ ꓟꓽ ꓙꓳ ꓛꓬꓼ ꓟꓵ ꓔꓳꓸ ꓠꓽ ꓮꓸ ꓔꓳꓸ ꓕꓲ ꓠꓶꓸ ꓕꓲ ꓘꓰꓸ ꓔꓶꓸ ꓡ ꓡꓰ ꓮ ꓟ ꓡꓰ ꓔꓶꓸ ꓗꓹ ꓠꓬꓽ ꓝꓲ ꓠꓽ ꓟꓽ ꓓꓵꓽ ꓙ꓿ ꓖꓳ ꓡꓱ ꓥ ꓠꓬꓲ ꓖꓳ ꓡꓱ ꓥ ꓟ ꓑꓶꓸ ꓓꓴ ꓢꓷꓸ ꓡꓰ ꓚꓰꓼ ꓐꓯ ꓮ ꓟ ꓡꓰ ꓦ ꓡꓱ ꓓꓴ ꓕꓲ ꓥꓳ꓿ ꓬꓲ ꓪꓽ ꓟꓽ ꓙ ꓜꓲꓼ ꓟ ꓑꓶꓸ ꓓꓴ ꓦ ꓡꓱ ꓟ ꓗꓪ ꓢꓯꓼ ꓟꓽ ꓙꓳ ꓓꓴ ꓟ ꓕꓱ ꓟ ꓪꓴꓸ ꓠꓬꓲ ꓥ꓿ ꓠꓬꓲ ꓟꓲ ꓢꓯꓼ ꓟꓬ ꓜ ꓢꓯꓸ ꓔꓬ ꓐ ꓡ ꓠꓹ ꓟ ꓠꓬ ꓪꓴ-ꓢ ꓐꓯ ꓘꓶ ꓕꓱ ꓟ ꓕꓲ ꓥ ꓪ꓿ ꓖꓳ ꓔ ꓟ ꓑꓶꓸ ꓓꓴ ꓕꓲ ꓟꓶꓼ ꓘꓶꓽ ꓡꓰ ꓕꓲ ꓟꓶꓼ ꓘꓶꓽ ꓗꓪ ꓪꓴ-ꓢ ꓐꓯ ꓘꓶ ꓠ ꓠꓹ ꓛꓲ ꓟ ꓟꓲ ꓕꓱ ꓟ ꓪꓴꓸ ꓠꓬꓲ ꓥꓳ꓿ ꓪꓴ-ꓢ ꓕꓳ ꓶ ꓛꓲ ꓟ ꓟꓲ ꓕꓱ ꓟ ꓪꓴꓸ ꓠꓬꓲ ꓥꓳ꓿ ꓪꓽ ꓘꓴ ꓠꓬꓲ ꓗꓪ ꓡ ꓞꓲ ꓟꓸ ꓟꓲ ꓠ ꓠꓹ ꓛꓲ ꓟ ꓟꓲ ꓕꓱ ꓟ ꓪꓴꓸ ꓠꓬꓲ ꓥꓳ꓿ ꓦ ꓜꓽ ꓓꓴ ꓐꓯˍ ꓟ ꓠꓬ ꓪꓴ-ꓢ ꓐꓯ ꓘꓶ ꓕꓱ ꓟ ꓠꓬ ꓢꓯꓼ ꓟꓬ ꓜ ꓥ ꓟ ꓑꓶꓸ ꓓꓴ ꓕꓱ ꓡꓱ ꓠꓴ ꓪꓽ ꓥ ꓟꓲ ꓮ ꓡꓲ ꓪꓴꓽ ꓧꓶꓽ ꓥ ꓟꓲ ꓕꓱ ꓡꓱ ꓪꓴ-ꓢ ꓐꓯ ꓘꓶ ꓠ ꓠꓹ ꓠꓹ ꓟ ꓜꓲꓼ ꓡ ꓟ ꓠꓬ ꓦ ꓜꓽ ꓓꓴ ꓟꓶ ꓠꓹ ꓟ ꓥꓪ ꓡꓲ ꓬꓰ ꓠ ꓔ ꓡ ꓐꓯˍ ꓟ ꓧꓪ ꓜꓽ ꓠꓹ ꓟ ꓐꓱ ꓥ ꓪ꓿ ꓪꓴꓸ ꓠꓬꓲ ꓠꓬꓲꓸ ꓟꓲ ꓟꓶꓼ ꓘꓶꓽ ꓗꓪ ꓙꓻ ꓡꓯꓽ ꓧꓪ ꓟ ꓟꓸ ꓟꓲ ꓠꓬ ꓕꓱ ꓗꓪ ꓛꓲ ꓐꓯ ꓢꓲ ꓠꓽ ꓢꓲ ꓓꓴ ꓬꓰ ꓡꓯ꓿